ꓮꓽ ꓙꓵ ꓢꓴ ꓧꓪ ꓧꓪ ꓣꓳ ꓕꓱ ꓕꓲ ꓝꓲꓸ ꓠꓬ ꓘꓳ ꓫꓵꓽ ꓘꓴꓽ ꓗꓪ ꓔꓲ ꓔꓬ ꓢꓲ ꓥ꓿ ꓕꓲ ꓐꓱ ꓐꓱ ꓠꓬ ꓶꓼ ꓤ ꓟꓵꓽ ꓙꓰ ꓢꓲ ꓘꓳ ꓫꓵꓽ ꓗꓹ ꓛꓲ ꓠꓬꓲ ꓐꓰ ꓟꓯꓼ ꓡ ꓢꓴ ꓡꓰ ꓕꓲ ꓐꓱ ꓙꓳˍ ꓟꓽ ꓢꓷ ꓣꓳ ꓗꓳ ꓡꓳ ꓗꓪ ꓥ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓥ ꓟꓲ ꓣꓳ ꓕꓲ ꓡꓰ ꓐꓰ ꓙꓻ ꓡꓯꓽ ꓘꓳ ꓓꓴ ꓬꓲ ꓙꓵꓹ ꓪꓴ-ꓢ ꓡꓰ ꓣꓳ ꓔꓯ ꓡꓳꓽ ꓖꓶ ꓡ ꓟ ꓑꓶꓸ ꓓꓴ ꓪꓴ-ꓢ ꓔꓯ ꓟꓬ ꓘꓶꓻ ꓫ ꓟꓳ ꓥ꓿ ꓥꓪ ꓠꓴꓽ ꓥ ꓟꓲ ꓲ-ꓓꓲ-ꓬ ꓟꓵꓽ ꓗꓪ ꓙꓲ ꓪ ꓙꓲ ꓢꓲ ꓗꓳꓸ ꓗꓪ ꓔꓬ ꓢꓴ ꓐꓰ ꓙꓻ ꓡꓯꓽ ꓘꓳ ꓕꓲ ꓠꓲꓹ ꓕꓲ ꓪꓽ ꓐꓰ ꓙꓬ ꓜꓲꓽ ꓜꓲꓽ ꓠꓬꓲ ꓮꓽ ꓡ ꓕꓲ ꓠꓽ ꓛꓲ ꓡꓰ ꓔ ꓪ ꓪ꓿ ꓠꓴ ꓪꓽ ꓪꓽ ꓘꓴ ꓙˍ ꓟ ꓑꓶꓸ ꓓꓴ ꓧꓪꓸ ꓧꓪ ꓐꓰ ꓕꓱ ꓡꓱ ꓬꓲꓼ ꓡ ꓪꓴꓸ ꓟ ꓑꓶꓸ ꓓꓴ ꓘꓴ ꓜꓲ ꓞꓳ ꓬꓲꓼ ꓤ ꓠꓬꓲ ꓤ ꓐꓴ ꓮꓽ ꓙꓵ ꓢꓴ ꓔꓯ ꓟꓬ ꓘꓶꓻ ꓫ ꓟꓳ ꓐꓰ ꓕꓱ ꓡꓱ ꓐꓯ ꓠꓲꓹ ꓫꓵˍ ꓡꓳ ꓥ꓿ ꓖꓳ ꓠꓬꓲꓸ ꓟꓲ ꓕꓱ ꓕꓲ ꓙꓰ ꓗꓪ ꓣꓳ ꓙꓻ ꓡꓯꓽ ꓘꓳ ꓠꓲꓹ ꓫꓵˍ ꓟ ꓠꓬ ꓪꓴ-ꓢ ꓔꓯ ꓥꓳ ꓡꓳꓸ ꓢꓴ ꓢꓯꓼ ꓪ ꓐꓯ ꓠꓬ ꓣꓳ ꓢꓯꓼ ꓟꓽ ꓙꓳˍ ꓕꓯ ꓠꓬ ꓢꓯꓼ ꓙꓳ ꓢꓴ ꓔꓯ ꓣꓳ ꓖꓶ ꓟꓽ ꓠ ꓡꓯ ꓥ꓿ ꓣꓳ ꓖꓶ ꓢꓯꓼ ꓐꓽ ꓔꓬ ꓡꓯ꓿ ꓖꓳ ꓡꓱ ꓠꓬꓲ ꓣꓳ ꓢꓯꓼ ꓙꓳˍ ꓕꓯ ꓢꓲ ꓣꓳ ꓚꓳ ꓬꓲꓹ ꓙꓳˍ ꓕꓯ ꓢꓲ ꓣꓳ ꓢꓷꓸ ꓠꓲꓹ ꓙꓳˍ ꓕꓯ ꓢꓲ ꓢꓴ ꓔꓯ ꓚꓳ ꓬꓲꓹ ꓖꓶ ꓠ꓿ ꓣꓳ ꓮꓸ ꓫꓵ ꓟꓽ ꓢꓷꓸ ꓮꓸ ꓫꓵ ꓬꓲ ꓟꓽ ꓗꓴꓸ ꓕꓯ ꓠꓬ ꓢꓯꓼ ꓖꓶ ꓟꓽ ꓠ ꓕꓱ ꓗꓹꓳ꓿ ꓕꓲ ꓧꓪꓹ ꓙꓳˍ ꓕꓯ ꓗꓳꓸ ꓕꓲ ꓗꓪ ꓠꓬꓲ ꓤ ꓠꓱ ꓕꓲ ꓟ ꓦꓵꓻ ꓤ ꓙꓳ꓿ ꓮ ꓕꓲ ꓗꓪ ꓞꓳ ꓟꓳꓽ ꓟꓳꓻ ꓔꓯ ꓜꓴꓻ ꓜꓴ ꓠꓬꓲ ꓢꓲ ꓠꓲ ꓕꓲ ꓐꓯ ꓙꓳ ꓕꓲ ꓠꓬꓲ ꓢ ꓐꓰ ꓙꓳ ꓗꓳꓸ ꓛꓱ ꓗꓳꓸ ꓛꓱ ꓪꓽ ꓡꓯ ꓤ ꓠꓱ ꓦꓵꓻ ꓠꓬꓲ ꓕꓱ ꓐꓰ ꓬꓲ ꓢꓯꓼ ꓘꓴ ꓙ ꓠꓬꓲ ꓙꓳ꓿ ꓙꓲ ꓙꓲ ꓗꓳ ꓟ ꓠ ꓥ ꓟ ꓗꓳꓹ ꓘꓴ ꓠꓲ ꓕꓲ ꓠꓬꓲ ꓢ ꓐꓰ ꓜꓴꓻ ꓜꓴ ꓕꓱ ꓡꓱ ꓢꓯꓼ ꓖꓶ ꓠꓬꓲ ꓐꓯ꓿ ꓮꓸ ꓫꓵ ꓐꓯ ꓕꓲ ꓜꓴꓻ ꓟ ꓠꓬ ꓤ ꓠꓱ ꓦꓵꓻ ꓤ ꓝꓴ ꓢꓴ ꓟ ꓐꓳ ꓓꓴ ꓕꓱ ꓡꓱ ꓢꓷꓸ ꓓꓳ ꓫꓵꓽ ꓥꓳ꓿ ꓠꓬꓲꓸ ꓟꓲ ꓕꓱ ꓟ ꓫꓱ ꓫꓱ ꓣꓳ ꓐꓹ ꓐ ꓪꓴ-ꓢ ꓥ ꓟꓲ ꓪꓽ ꓠꓬꓲ ꓖꓴ ꓡꓰˍ ꓟ ꓪꓴ-ꓢ꓾ ꓐ ꓡ ꓟ ꓪꓴ-ꓢ꓾ ꓣꓳ ꓔꓯ ꓚꓳ ꓬꓲꓹ ꓖꓶ ꓐ ꓡ ꓟ ꓪꓴ-ꓢ꓾ ꓣꓳ ꓔꓯ ꓟꓲ ꓙꓳ ꓡ ꓠꓹ ꓟ ꓚꓳ ꓬꓲꓹ ꓢꓯꓼ ꓪꓽ ꓧꓳꓽ ꓖꓶ ꓢꓴ ꓪꓴ-ꓢ ꓕꓲ ꓣꓳ ꓙꓳˍ ꓡꓳ ꓥ꓿ ꓖꓳ ꓡꓱ ꓠꓬꓲ ꓪꓴ-ꓢ ꓠꓬꓲ ꓣꓳ ꓔꓯ ꓢꓯꓼ ꓪꓽ ꓟꓲ ꓖꓶ ꓡ ꓥ꓿ ꓣꓳ ꓥ ꓟꓲ ꓬꓲ ꓠꓲ ꓖꓶ ꓡ ꓕꓯ ꓢꓯꓼ ꓪꓽ ꓖꓶˍ ꓟꓲ ꓑꓯꓹ ꓟꓶˍ꓾ ꓣꓳ ꓔꓯ ꓢꓯꓼ ꓟꓲ ꓢꓯꓼ ꓙꓳ ꓡ ꓝꓲˍ ꓥ꓿ ꓖꓳ ꓡꓱ ꓠꓬꓲ ꓪꓴ-ꓢ ꓔꓯ ꓥꓳ ꓡꓳꓸ ꓢꓴ ꓐꓱ ꓶ ꓠꓽ ꓪꓴ-ꓢ ꓗꓪ ꓐꓰ ꓮꓸ ꓓꓲꓽ ꓙꓵꓽˍ ꓟ ꓐꓰ ꓐꓲ ꓜꓲꓼˍ ꓟ ꓜꓳꓽˍ ꓟ ꓪꓴ-ꓢ ꓠꓬꓲ ꓣꓳ ꓔꓯ ꓢꓯꓼ ꓪꓽˍ ꓟꓲ ꓖꓶ ꓡ ꓫꓵꓽ ꓥ ꓐꓷ ꓥ꓿ ꓖꓳ ꓡꓱ ꓠꓬꓲ ꓣꓳ ꓟꓸ ꓟꓲ ꓵ ꓠꓹ ꓟ ꓐꓱ ꓶ ꓠꓬ ꓬꓲ-ꓢ-ꓬ ꓕꓳ ꓶ 40 ꓕꓱ 31 ꓝꓲ꓾ ꓬꓲ-ꓢ-ꓬ ꓕꓳ 41 ꓕꓱ 31 ꓝꓲ ꓗꓸ ꓠꓯꓸ ꓢꓲ ꓗꓪ ꓐꓯ ꓓꓴ ꓬꓲ ꓡꓯ꓿ ꓖꓳ ꓡꓱ ꓥ ꓟꓲ ꓬꓲ ꓧꓳꓽ ꓧꓪꓽ ꓔꓯ ꓥꓳ ꓡꓳꓸ ꓢꓳ ꓐꓴ ꓠꓽ ꓢꓯꓼ ꓪꓽ ꓬꓲ ꓫꓵꓼ ꓟꓶˍ ꓥꓳ꓿ ꓬꓲ ꓪꓽ ꓠꓬ ꓙꓱꓹ ꓓꓽ ꓟ ꓡꓰ ꓐꓰ ꓓꓴ ꓡꓯꓼ ꓠꓱꓽ ꓡ ꓢꓲ ꓐꓬꓴ ꓓꓯ ꓙꓰˍ ꓥꓳ꓿ ꓬꓲ ꓪꓽ ꓠꓬ ꓔꓷꓹˍ ꓟꓲ ꓟꓽ ꓪꓴꓽ ꓧꓶ ꓡꓰ꓿ ꓬꓲ ꓪꓽ ꓠꓬ ꓙ ꓖꓴ ꓫꓱꓽˍ ꓟꓲ ꓟꓽ ꓢꓯꓼ ꓐꓽ ꓡꓰ꓿ ꓔꓱ ꓗꓪ ꓪꓴ-ꓢ ꓐꓯ ꓘꓶꓽ ꓗꓪ ꓮꓽ ꓠꓱ ꓬꓲ-ꓢꓷ-ꓡꓰ ꓐꓴ ꓔꓯ ꓐꓯˍ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓕꓲ ꓣꓳ ꓡꓱ ꓕꓲ ꓣꓳ ꓔꓯ ꓗꓪˍ ꓟꓲ ꓪꓴ-ꓢ ꓔꓯ ꓥꓳ ꓡꓳꓸ ꓢꓴ ꓬꓲ ꓙꓲ ꓘꓴ ꓮ ꓡꓲ ꓡꓰ ꓙꓳˍ ꓐꓷˍ ꓐꓯˍ ꓟ ꓔꓯ ꓟꓳꓸ ꓣꓳ ꓔꓯ ꓕꓱ ꓡꓱ ꓢꓯꓼ ꓖꓶ ꓡ ꓐꓷ꓿ ꓖꓳ ꓡꓱ ꓠꓬꓲ ꓪꓴ-ꓢ ꓬꓲ ꓕꓳ ꓶ ꓗꓪ ꓣꓳ ꓔꓯ ꓠꓲꓹ ꓟ ꓙꓬ ꓘꓶꓽ ꓕꓲ ꓘꓶꓽ ꓡꓰ ꓟꓽ ꓙꓳˍ꓿ ꓠꓴ ꓪꓽ ꓙꓳ ꓕꓱ ꓡꓱ ꓗꓷ ꓕꓯ ꓕꓱ ꓡꓱ ꓗꓷ ꓡ ꓟ ꓗꓪ ꓕ ꓐꓱ ꓫꓵꓽ ꓠꓲꓹ ꓟ ꓙꓬ ꓘꓶꓽ ꓟꓽ ꓙꓳ꓿ ꓮ ꓡꓲ ꓕꓲ ꓘꓶꓽ ꓗꓪ ꓡꓰ ꓢꓯꓼ ꓙꓳˍ꓾ ꓮ ꓡꓲ ꓕꓲ ꓘꓶꓽ ꓗꓪ ꓡꓰ ꓢꓯꓼ ꓙꓳˍ꓾ ꓢꓯꓼ ꓙꓳ ꓘꓶꓽˍ ꓡꓰ ꓪꓴ-ꓢ ꓣꓳ ꓔꓯ ꓕꓱ ꓡꓱ ꓐꓯ ꓖꓶ ꓡ ꓫꓵꓽ ꓥ ꓐꓷˍ꓿ ꓖꓳ ꓡꓱ ꓠꓬꓲ ꓣꓳ ꓔꓯ ꓢꓯꓼ ꓧꓳꓽ ꓖꓶ ꓢꓴ ꓕꓱ ꓕꓲ ꓣꓳ ꓠꓬꓲ ꓮ ꓡꓲ ꓗꓹ ꓐꓷˍ ꓐꓯ ꓔꓯ ꓕꓱ ꓗꓪ 40 ꓕꓱ 28 ꓝꓲ 29 ꓝꓲ ꓕꓱ ꓡꓱ ꓐꓯˍ꓿ ꓠꓴ ꓟꓽ ꓢꓷꓸˍ ꓡ꓾ ꓠꓴ ꓟꓽ ꓑ ꓙꓽ ꓠꓬꓲˍ ꓡ꓿ ꓕꓲ ꓞꓲꓼ ꓕꓲ ꓑ ꓟ ꓪꓴ-ꓢ ꓬꓲꓹ ꓧꓳꓽ ꓧꓪꓽ ꓠꓬ ꓟꓲ ꓠꓯ ꓑꓶꓸ ꓗꓪ ꓛꓲ ꓚꓰꓼ ꓢꓴ ꓥꓳ꓿ ꓕꓱ ꓣꓳ ꓔꓯ ꓢꓯꓼ ꓖꓴ ꓖꓶ ꓢꓴ ꓕꓱ ꓕꓲ ꓣꓳ ꓟ ꓠꓬ ꓟꓲ ꓠꓯ ꓐꓰ ꓙꓳˍ ꓟ ꓥ ꓕ ꓑꓳꓸ ꓔꓯ ꓚꓰꓼ ꓢꓴ ꓥꓳ ꓕꓱ ꓡꓱ ꓐꓯˍ꓿ ꓣꓳ ꓠꓽ ꓮ ꓫꓬ ꓫꓵꓽ ꓣꓳ ꓡꓰ ꓚꓰꓼ ꓗꓴˍ ꓣꓳ ꓡꓰ ꓚꓰꓼ ꓗꓴˍ ꓐꓯ ꓡꓰ ꓠꓲ ꓪꓴ-ꓢ ꓚꓰꓼ ꓔ ꓟ ꓗꓪ ꓣꓳ ꓣꓳ ꓢꓲ ꓚꓰꓼ ꓚꓰꓼˍ ꓟ ꓡꓰ ꓥꓳ꓿ ꓕꓲ ꓧꓪꓹ ꓙ ꓕꓯ ꓪꓴ-ꓢꓺꓳ ꓥꓪ ꓖꓶ ꓬꓰ ꓐ ꓡ ꓥ ꓕꓱ ꓡꓱ ꓐꓯˍ ꓙꓳ꓿ ꓥꓪ ꓖꓶ ꓬꓰ ꓐ ꓡ ꓥ ꓐꓯ ꓕꓯ ꓕꓱ ꓡꓱ ꓐꓯˍ ꓙꓳ꓿ ꓪꓴꓸ ꓐꓯ ꓠꓴ ꓜꓽ ꓠꓬ ꓐꓯ ꓕꓯ ꓪꓴꓸ ꓐꓯ ꓥꓪ ꓠꓱꓸ ꓦꓵꓽ ꓔꓯ ꓣꓳ ꓢꓯꓼ ꓠꓲ ꓕꓱ ꓡꓱ ꓐꓯˍ ꓙꓳ꓿ ꓪꓴꓸ ꓕꓯ ꓪꓴ-ꓢ ꓐꓯ ꓕꓽ ꓠꓶꓽ ꓪꓴꓸ ꓟ ꓥ ꓚꓰꓼ ꓪꓴꓸ ꓫꓬꓼ ꓐꓯˍ ꓙꓳ꓿ ꓟꓲ ꓠꓯ ꓡ ꓞꓳ ꓐꓯˍ ꓟ ꓠꓬ ꓐ ꓡ ꓟ ꓡꓯꓼ ꓫꓴ ꓙꓳˍ ꓟꓲ ꓪꓴ-ꓢ ꓠꓬ ꓙꓳˍ ꓟ ꓥ ꓕ ꓑꓳꓸ ꓔꓯ ꓚꓰꓼ ꓢꓴ ꓥꓳ꓿ ꓠꓴ ꓔꓯ ꓥꓪ ꓔꓯ ꓙꓳˍ ꓟ ꓥ ꓕ ꓑꓳꓸ ꓣꓳ ꓟꓳꓻ ꓓꓻˍ ꓟ ꓟꓳꓻ ꓟꓽ ꓓ ꓟ ꓮꓽ ꓚꓵ ꓡꓱꓸꓼ ꓔꓯ ꓪꓴ-ꓢ ꓠꓬ ꓚꓰꓼ ꓢꓴ ꓥ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓠꓬ ꓐ ꓡ ꓢꓴ ꓪꓴ-ꓢ ꓥ ꓐꓷ ꓥ꓿ 29 ꓝꓲꓸ ꓗꓪ ꓕꓱ ꓡꓱ ꓐꓯˍ꓾ 20 ꓙꓳˍ ꓢꓲ ꓬꓲ ꓠꓬ ꓟꓽ ꓢꓯꓼ ꓐꓽ ꓡꓰ ꓟꓽ ꓪꓴꓽ ꓧꓶ ꓡꓰ ꓙꓽ ꓜꓲꓼ ꓠꓲꓹ ꓔꓯˍ ꓟꓲ ꓟꓲ ꓖꓴ ꓟꓽ ꓓ꓿ ꓖꓳ ꓡꓱ ꓠꓬꓲ ꓪꓴ-ꓢ ꓕꓱ ꓕꓲ ꓣꓱ ꓠꓬ ꓙꓳˍ ꓟ ꓥ ꓕ ꓑꓳꓸ ꓔꓯ ꓚꓰꓼ ꓢꓲ ꓠꓬꓲ ꓕꓱ ꓗꓪ ꓐꓯ ꓖꓶ ꓡ ꓟ ꓠꓬ ꓖꓳ ꓕꓲ ꓣꓳ ꓠꓬ ꓟꓽ ꓢꓯꓼ ꓐꓽ ꓙꓳ ꓕꓰ ꓪꓴ-ꓢ ꓢꓯꓼ ꓐꓽˍ ꓐꓱ ꓶ ꓠꓽ ꓮ ꓗꓪ ꓡꓰ ꓟꓽ ꓑ ꓙꓽ ꓠꓬꓲ ꓥ꓿ ꓮ ꓕꓯ ꓡꓰ ꓢꓯꓼ ꓙꓳˍ ꓟ ꓡꓰ ꓥꓳ꓿ ꓬꓲ ꓠꓯ ꓮ ꓕꓯ ꓖꓶ ꓟꓽ ꓢꓯꓼ ꓐꓽ ꓡꓰ ꓙꓳ꓿ ꓪꓴꓸ ꓟ ꓢꓪꓸ ꓕꓯ ꓣꓳ ꓟꓲ ꓠꓯ ꓡ ꓞꓳ ꓟꓽ ꓥ ꓐꓷ꓾ ꓟꓴꓽ ꓗꓪ ꓟꓲ ꓠꓯ ꓙꓳˍ ꓟ ꓥ ꓕ ꓐꓳ ꓔꓯ ꓚꓰꓼ ꓢꓴ ꓥ ꓐꓷ꓿ ꓝꓮꓲ ꓠꓬꓲ ꓟꓽ ꓪꓴꓽ ꓧꓶ ꓡꓰ ꓙꓳ ꓕꓰ ꓪꓴ-ꓢ ꓪꓴꓽ ꓧꓶ ꓪꓴꓽ ꓫꓵꓽ ꓶꓻ ꓢꓲꓽ ꓬꓰ ꓕꓳ ꓗꓪ ꓐꓯ ꓔ ꓫꓵꓽ ꓟꓽ ꓙꓳˍ ꓥ꓿ ꓮ ꓕꓯ ꓡꓰ ꓢꓯꓼ ꓙꓳ ꓢꓴˍ ꓡꓰ ꓥꓳ꓿ ꓬꓲ ꓙꓽ ꓜꓲꓼ ꓠꓲꓹ ꓔꓯ ꓟꓲ ꓖꓴ ꓟꓽ ꓓ꓿ ꓬꓲ ꓮ ꓡꓲ ꓡꓰ ꓬꓰ ꓓꓳ ꓡ ꓟ ꓮ ꓡꓲ ꓡꓰ ꓚꓰꓼ ꓗꓷ ꓟ ꓔꓯ ꓠꓬ ꓣꓳ ꓢꓷꓸ ꓡꓰ ꓢꓷꓸ ꓖꓴ ꓟꓽ ꓓ꓿ ꓢꓲꓽ ꓫꓬ ꓕꓳ ꓗꓪ ꓟꓽ ꓐꓳ ꓔꓳꓸ ꓫꓵꓽ ꓮꓽ ꓙꓵ ꓡꓱꓸ ꓠꓬ ꓣꓳ ꓢꓷꓸ ꓖꓴ ꓟꓽ ꓓ꓿ ꓔꓴ ꓗꓪ ꓐꓳ ꓔ ꓟ ꓡꓰ ꓣꓳ ꓟꓲ ꓖꓴ ꓟꓽ ꓓ ꓕꓱ ꓡꓱ ꓗꓹ ꓥꓳ꓿ ꓪꓴ-ꓢ ꓬꓲ ꓙꓽ ꓜꓲꓼ ꓠꓲꓹ ꓠꓬ ꓮꓽ ꓘꓶꓸ ꓪꓽ ꓠꓬꓲˍ ꓡꓳ꓿ ꓟꓲ ꓖꓴ ꓟꓽ ꓓ꓿ 29 ꓝꓲ ꓗꓪ ꓕꓱ ꓡꓱ ꓐꓯˍ꓾ ꓬꓲ ꓡꓰ ꓢꓯꓼ ꓐꓽ ꓢꓴ ꓔꓯ ꓢꓯꓼ ꓧꓳꓽ ꓖꓶˍ ꓡꓳ꓿ ꓕꓱ ꓖꓳ ꓡꓱ ꓠꓬꓲ ꓢꓯꓼ ꓐꓽ ꓢꓴ ꓔꓯ ꓢꓯꓼ ꓧꓳꓽ ꓖꓶˍ ꓡꓳ ꓐꓯ ꓕꓯ ꓠꓬ ꓞꓳ ꓤ ꓥ ꓕ ꓑꓳꓸ ꓣꓱꓽ ꓬꓯꓼ ꓟ ꓠꓬ ꓪꓴ-ꓢ ꓥꓳ ꓐꓯ ꓟ ꓖꓶ ꓔꓬ ꓫꓵꓽ ꓥꓳ꓿ ꓟꓲ ꓠꓯ ꓡ ꓞꓳ ꓠꓬ ꓟꓬ ꓓꓻ ꓐꓯ ꓡꓰ ꓮ ꓠꓬꓲ ꓓꓻ ꓐꓯ ꓡꓰ ꓪꓴ-ꓢ ꓠꓯꓸ ꓘꓪ ꓡꓰ ꓥꓳ꓿ ꓠꓴ ꓠꓬꓲ ꓢꓷꓸ ꓠꓬꓲ ꓙꓵꓽ ꓪ ꓙꓳ ꓐꓯ ꓡꓰ ꓠꓲ ꓪꓴ-ꓢ ꓠꓯꓸ ꓘꓪ ꓡꓰ ꓥꓳ꓿ ꓖꓳ ꓡꓱ ꓕꓲ ꓗꓪ ꓐꓯ ꓕꓯ ꓠꓬ ꓮ ꓡꓲ ꓐꓯ ꓐꓯ ꓕꓯ ꓠꓬ ꓢꓯꓼ ꓐꓽ ꓢꓴ ꓔꓯ ꓢꓯꓼ ꓧꓳꓽ ꓖꓶ ꓢꓴ ꓥꓳ ꓙꓳ꓿ ꓖꓳ ꓡꓱ ꓠꓬꓲ ꓣꓳ ꓣꓱꓽ ꓬꓯꓼ ꓠꓬ ꓪꓴ-ꓢ ꓔꓯ ꓧꓪ꓾ ꓣꓳ ꓣꓱꓽ ꓬꓯꓼ ꓠꓬ ꓪꓴ-ꓢ ꓔꓯ ꓓꓰꓽ ꓠ ꓗꓹ ꓥ꓿ ꓣꓳ ꓮꓸ ꓫꓵ ꓣꓱꓽ ꓬꓯꓼ꓾ ꓢꓯꓼ ꓪꓽ ꓣꓱꓽ ꓬꓯꓼ꓾ ꓙꓽ ꓗꓴ ꓠꓲꓹ ꓣꓱꓽ ꓬꓯꓼ꓾ ꓢꓲꓽ ꓫꓬ ꓕꓳ ꓶ ꓬ-ꓗꓴ ꓕꓳ ꓶ ꓕꓱ ꓡꓱ ꓐꓯ ꓥ꓿ ꓙꓽ ꓗꓴ ꓠꓲꓹ ꓣꓱꓽ ꓬꓯꓼ ꓠꓴ ꓥꓪ ꓔꓯ ꓓꓰꓽ ꓡꓯ꓾ ꓠꓴ ꓥꓪ ꓔꓯ ꓟꓽ ꓕꓽ ꓕꓽ ꓠꓲꓹ ꓡꓳ ꓡꓳ ꓡꓰ ꓖꓶˍ ꓥꓳ ꓕꓱ ꓡꓱ ꓐꓯˍ꓿ ꓖꓳ ꓡꓱ ꓠꓬꓲ ꓣꓳ ꓕꓲ ꓡꓱꓸ ꓕꓲ ꓣꓳ ꓙꓽ ꓗꓴ ꓠꓲꓹ ꓢꓷꓸ ꓠꓲꓹ ꓮꓽ ꓘꓶꓸ ꓣꓱꓽ ꓬꓯꓼ ꓥ ꓥ꓿ ꓖꓳ ꓟ ꓑꓶꓸ ꓓꓴ ꓣꓳ ꓔꓯ ꓙꓽ ꓜꓲꓼ ꓠꓲꓹ ꓢꓷꓸ ꓠꓲꓹ ꓡꓴꓽ ꓖꓶ ꓢꓴ ꓥꓳ꓿ ꓞꓳ ꓡꓯꓸ ꓐꓴ ꓢꓯꓼ ꓐꓽ ꓡꓰ ꓢꓲ ꓪꓴꓽ ꓧꓶ ꓡꓰˍ ꓡꓳ꓿ ꓕꓯ ꓞꓳ ꓤ ꓬꓲ ꓫꓱꓹ ꓠꓬ ꓞꓳ ꓡꓯꓸ ꓪ ꓡꓯꓸ ꓐꓴˍ ꓟꓲ ꓢꓯꓼ ꓐꓽ ꓡꓰˍ ꓙꓳ꓾ ꓪꓴꓽ ꓧꓶ ꓡꓰˍ ꓥꓳ ꓙꓳ꓿ ꓤ ꓖꓴ ꓡꓯꓸ ꓐꓴˍ ꓟꓲ ꓕꓲ ꓡꓰ ꓢꓲ ꓡꓱꓸ ꓗꓷˍ ꓥꓳ꓿ ꓕꓱ ꓟ ꓠꓬ ꓟꓲ ꓠꓯ ꓡ ꓞꓳ ꓬꓲ ꓫꓱꓹ꓾ ꓟꓲ ꓠꓯ ꓡ ꓞꓳ ꓠꓬ ꓢꓯꓼ ꓐꓽˍ ꓟ ꓫꓵꓽ ꓥ ꓟ ꓑꓶꓸ ꓓꓴ ꓪꓴ-ꓢ ꓔꓯ ꓥꓳ ꓡꓳꓸ ꓠꓹ ꓟ ꓐꓱ ꓟꓸ ꓓꓰꓳ ꓫꓵꓽ ꓥ ꓐꓷ꓿ ꓮ ꓕꓯ ꓠꓬ ꓐꓯ ꓑꓲ ꓡ ꓪ ꓕꓰ ꓖꓳ ꓡꓱ ꓥ ꓟꓲ ꓐꓯ ꓕꓯ ꓝꓮꓲ ꓕꓲ ꓒꓳꓹ ꓗꓪ ꓐꓯ ꓓꓽ ꓡ ꓫꓵꓽ ꓥ꓿ ꓝꓮꓲ ꓕꓲ ꓒꓳꓹ ꓗꓪ ꓟꓸ ꓡꓳ ꓫꓵꓽ꓿ ꓮꓽ ꓢꓴ ꓠꓬ ꓕꓱ ꓡꓱ ꓕꓱ ꓢꓯꓼ ꓐꓽ ꓢꓴ ꓕꓱ ꓡꓱ ꓥ ꓕꓯ ꓖꓳ ꓡꓱ ꓥ ꓟꓲ ꓐꓯ ꓕꓯ ꓝꓮꓲ ꓕꓲ ꓒꓳꓹ ꓗꓪ ꓣꓱꓽ ꓔꓯ ꓟꓸ ꓖꓶ ꓔꓬ ꓕꓰ ꓮ ꓡꓲ ꓐꓯ ꓖꓶ ꓔꓬ ꓕꓰ ꓖꓳ ꓡꓱ ꓥ ꓟꓲ ꓬꓲ ꓧꓳꓽ ꓧꓪꓽ ꓔꓯ ꓥꓳ ꓡꓳꓸ ꓢꓴ ꓠꓽ ꓕꓰ ꓮ ꓟꓶ ꓠꓬ ꓣꓳ ꓠꓬ ꓪꓴ-ꓢ ꓔꓯ ꓒꓬꓱꓼ ꓟꓬ ꓔꓱꓹ ꓠꓹ ꓟ ꓪꓴ-ꓢ ꓔꓯ ꓧꓪ ꓠꓹ ꓟ ꓬꓲ ꓙꓵꓽ ꓗꓪ ꓐꓰ ꓡ ꓪ ꓮ ꓡꓲ ꓐꓯˍ꓿ ꓖꓳ ꓡꓱ ꓥ ꓟꓲ ꓬꓲ ꓧꓳꓽ ꓧꓪꓽ ꓔꓯ ꓥꓳ ꓡꓳꓸ ꓢꓴ ꓠꓽ ꓢꓯꓼ ꓪꓽ ꓬꓲ ꓫꓵꓼ ꓟꓶˍ ꓥꓳ꓿ ꓮ ꓠꓯ ꓬꓲꓼ ꓤ ꓠꓬꓲ ꓤ ꓐꓴ ꓣꓳ 365 ꓠꓬꓲ ꓗꓪ ꓢꓯꓼ ꓟ ꓮꓽ ꓡ ꓡ ꓖꓴ ꓬꓰ ꓓ ꓖꓶ ꓪꓴ-ꓢ ꓠꓲ ꓮ ꓡꓲ ꓕꓲ ꓢ ꓘꓪ ꓡꓰ ꓩꓴꓽ ꓗꓷ ꓗꓷ ꓡꓰ ꓣꓳ ꓢꓷꓸ ꓖꓶ ꓟꓽ ꓓ ꓥ꓿ ꓮꓽ ꓘꓶꓸ ꓓꓵꓽ ꓙꓽ ꓟꓶ ꓣꓳ ꓟꓲ ꓠꓯ ꓡ ꓞꓳ ꓠꓽ ꓮ ꓟꓴ ꓮ ꓡꓲ ꓐꓯ ꓛꓬ ꓕꓲ ꓖꓶ ꓫꓵꓽ ꓒꓴꓽ ꓓꓴ ꓟ ꓒꓴꓽ ꓓꓴ ꓕꓲ ꓡꓰ ꓟꓽ ꓒꓴꓽ ꓓꓴ ꓕꓲ ꓡꓳꓸ ꓡꓳꓸ ꓟ ꓠꓯ ꓒꓴꓽ ꓓꓴ ꓥ꓿ ꓮ ꓪꓰ ꓜꓲ ꓒꓴꓽ ꓖꓶ ꓐꓯ ꓫꓵ ꓕꓲ ꓐꓱ ꓦ ꓒꓴꓽ ꓞꓹ ꓟ ꓕꓲ ꓟ ꓥ꓿ ꓒꓴꓽ ꓞꓹ ꓕꓯ ꓟ ꓟꓽ ꓒꓴꓽ ꓪ ꓓꓽ ꓠꓽ ꓬꓲ ꓢꓯꓼ ꓟꓽ ꓙꓳ ꓡꓯ ꓟꓲ ꓩꓴꓽ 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 ꓗꓷ ꓕꓲ ꓪꓴꓽ ꓒꓴꓽ ꓡ ꓐꓯ ꓠꓲꓹ ꓚꓬꓴ ꓟ ꓣꓳ ꓠꓬ ꓢꓯꓼ ꓐꓽ ꓕꓯ ꓣꓳ ꓔꓯ ꓡꓰ ꓐꓯ ꓒꓴꓽ ꓞꓹ ꓡꓰ ꓐꓰ ꓣꓳ ꓔꓯ ꓐꓳ ꓡ ꓙꓳ ꓣꓳ ꓔꓯ ꓢꓯꓼ ꓙꓳ ꓡ ꓝꓲˍ ꓡꓳ ꓕꓱ ꓡꓱ ꓐꓯˍ ꓥ꓿ ꓢꓯꓼ ꓪꓽ ꓬꓲ ꓫꓵꓼ ꓧꓳꓽ ꓖꓶˍ ꓥ ꓐꓯˍ꓿ ꓬꓲ ꓤ ꓠꓬꓲ ꓤ ꓐꓴ ꓪꓴ-ꓢ ꓠꓲ ꓢꓯꓼ ꓪꓽ ꓬꓲ ꓫꓵꓼ ꓟ ꓞꓳ ꓠꓲꓹ ꓕꓲ ꓘꓳꓼ ꓗꓪ ꓮꓽ ꓟ ꓐꓱ ꓶ ꓮ ꓡꓲ ꓣꓱꓽ ꓬꓰ ꓟ ꓢꓪꓸ ꓡꓰ ꓪꓴ-ꓢ ꓠꓲ ꓮꓳ-ꓢꓲ-ꓙꓰ ꓗꓷ ꓠ ꓔꓯ ꓦꓬꓲ-ꓓꓳ-ꓙꓲ ꓠ ꓗꓷ ꓠ ꓔꓯ ꓢꓯꓼ ꓪꓽ ꓗꓷ ꓠ ꓔꓯ ꓮ ꓡꓲ ꓕꓲ ꓒꓲꓼ ꓙꓳ ꓪꓴ-ꓢ ꓠꓲ ꓮ ꓡꓲ ꓗꓷ ꓠꓬꓲ ꓡꓰ ꓣꓳ ꓢꓷꓸ ꓖꓴ ꓟꓽ ꓓ꓿ ꓕꓱ ꓣꓳ ꓜꓴ ꓟ ꓢꓯꓼ ꓙꓳ ꓙꓳˍ ꓟ ꓘꓳ ꓫꓵꓽ ꓗꓪ ꓜꓽ ꓓꓴ ꓔꓯ ꓜꓽ ꓟꓬꓽ ꓐꓯ ꓡꓰ ꓟꓽ ꓛꓵ ꓕꓲ ꓢꓲꓽ ꓓꓯ ꓡ ꓐꓯ ꓡꓰ ꓟꓽ ꓛꓵ꓿ ꓣꓳ ꓕꓲ ꓣꓳ ꓡꓰ ꓕꓲ ꓣꓳ ꓔꓯ ꓪꓴ-ꓢ ꓠꓲ ꓣꓳ ꓔꓯ ꓢꓯꓼ ꓖꓶ ꓔꓬ ꓟ ꓮ ꓡꓲ ꓕꓲ ꓔꓱꓹ ꓙꓳ ꓚꓳ ꓒꓯꓹ ꓙꓳ ꓥ ꓪꓴꓸ ꓓꓵ ꓙꓳ ꓥ ꓠꓲꓹ ꓟ ꓙꓳ ꓣꓳ ꓔꓯ ꓮ ꓡꓲ ꓡꓰ ꓪꓴ-ꓢ ꓠꓲ ꓙꓲˍ ꓟ ꓗꓷ ꓖꓶ ꓔꓬ ꓟ ꓪꓴ-ꓢ ꓬꓲ ꓙꓽ ꓜꓲꓼ ꓠꓲꓹ ꓡꓰ ꓣꓳ ꓟꓲ ꓖꓴ ꓟꓽ ꓓ꓿ ꓖꓳ ꓡꓱ ꓠꓬꓲ ꓪꓴ-ꓢ ꓠꓬꓲ ꓣꓳ ꓔꓯ ꓢꓯꓼ ꓪꓽ ꓬꓲ ꓫꓵꓽ ꓖꓶˍ ꓥꓳ ꓕꓱ ꓡꓱ ꓐꓯˍ꓿ ꓠꓴ ꓐꓱ ꓶ ꓣꓱꓽ ꓬꓯꓼˍ ꓟ꓾ ꓥꓪ ꓐꓱ ꓶ ꓣꓱꓽ ꓬꓯꓼˍ ꓟ꓾ ꓤ ꓠꓱ ꓐꓱ ꓶ ꓣꓱꓽ ꓬꓯꓼˍ ꓟ꓾ ꓞꓳ ꓟꓳꓽ ꓐꓱ ꓶ ꓣꓱꓽ ꓬꓯꓼˍ ꓟ꓾ ꓮꓽ ꓙꓵ ꓡꓱꓸ ꓠꓬꓲ ꓣꓳ ꓔꓯ ꓢꓯꓼ ꓪꓽ ꓬꓲ ꓫꓵꓽ ꓗꓷ ꓖꓶˍ ꓥ ꓐꓯˍ꓿ ꓖꓳ ꓟ ꓐꓴ ꓓꓴ ꓣꓳ ꓠꓲꓹ ꓟ ꓟꓽ ꓙꓬ ꓡꓰ ꓡꓯ ꓗꓷ꓿ 365 ꓠꓬꓲ ꓕꓲ ꓪꓴꓸ ꓡꓰ ꓕꓲ ꓜꓰꓽˍ ꓟ ꓐꓯ ꓐ ꓮꓽ ꓙ ꓣꓱꓽ ꓮꓽ ꓙ ꓤ ꓕꓲ ꓞꓰꓻ ꓓꓴ ꓟ ꓥꓳ꓿ 365 ꓠꓬꓲ ꓫꓵꓻ ꓖꓶ ꓬꓲ ꓫꓵꓼ ꓔꓯ ꓟꓶˍ ꓢꓴ ꓕꓲ ꓗꓳꓹ ꓕꓲ ꓘꓳꓼ ꓐꓰ ꓖꓶ ꓬꓲ ꓫꓵꓼ ꓔꓯ ꓟꓶˍ ꓢꓴ ꓮ ꓠꓯ ꓪꓴ-ꓢ ꓠꓲ ꓣꓳ ꓔꓯ ꓮ ꓡꓲ ꓡꓰ ꓢꓯꓼ ꓪꓽ ꓗꓷ ꓖꓶ ꓔꓬ ꓟ ꓣꓳ ꓢꓷꓸ ꓖꓴ ꓟꓽ ꓓ꓿ ꓖꓳ ꓡꓱ ꓠꓬꓲ ꓠꓴ ꓪꓽ ꓔꓯ ꓢꓯꓼ ꓪꓽ ꓬꓲ ꓫꓵꓼ ꓗꓷ ꓖꓶˍ ꓥꓳ꓿ ꓝꓮꓲ ꓕꓲ ꓘꓶꓽ ꓐꓯ ꓓꓳ ꓡ ꓟ ꓠꓬ ꓐꓯˍ ꓜꓱꓹ ꓒ ꓓꓽ ꓟ ꓡꓰ ꓐꓰ ꓓꓵ ꓡꓯꓼ ꓠꓬꓲ ꓢꓲ ꓐꓬꓱꓽ ꓙ ꓥꓳ꓿ ꓮ ꓠꓯ ꓜꓱꓹ ꓒ ꓓꓽ ꓟ ꓢꓴ ꓥꓳ ꓗꓪ ꓠꓲ ꓜꓱꓻ ꓡꓰ ꓐꓯ ꓓ ꓐꓷ꓿ ꓳ ꓡꓯ ꓟꓲ ꓔꓱ ꓗꓪ ꓣꓳ ꓡꓰ ꓢꓴ ꓥꓳ ꓠꓬ ꓐꓷ ꓓꓰ ꓢꓯꓼ ꓙꓳˍ ꓟ ꓜꓱꓻ ꓒ ꓓꓽ ꓟ ꓡꓰ ꓐꓯ ꓓꓽ ꓠꓽ ꓔꓱ ꓗꓪ ꓐꓰ ꓕꓲ ꓡꓰ ꓛꓲ ꓬꓲ ꓓꓵ ꓡꓯꓼ ꓟ ꓕꓲ ꓫꓵꓽ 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 ꓜꓱꓻ ꓒ ꓓꓽ ꓟ ꓠꓴ ꓠꓴ ꓢꓪꓸ ꓠꓬ ꓠꓬꓲ ꓬꓲ ꓐꓬꓱꓽ ꓔꓴ ꓡ ꓟ ꓬꓲꓻ ꓡꓴꓽ ꓐꓱ ꓗꓪ ꓥꓪꓸ ꓜꓽ ꓤ ꓥ ꓕꓱ ꓡꓱ ꓐꓬꓱꓽ ꓔꓴ ꓡ ꓟ ꓠꓴ ꓢꓪꓸ ꓠꓬꓲ ꓟꓽ ꓠꓴ ꓮꓸ ꓙꓬ ꓓꓯꓽ ꓢꓲ ꓐꓬꓱꓽ ꓔꓴ ꓡ ꓟ ꓬꓲ ꓢꓯꓼ ꓕꓲ ꓟ ꓠꓴ ꓓꓵꓽ ꓙ ꓠꓬꓲ ꓮ ꓟꓬ ꓪꓽ ꓠꓬꓲ ꓠꓴ ꓗꓪ ꓠꓴ ꓑꓸ ꓬꓲꓼ ꓐꓱ ꓫꓵꓽ ꓩꓴ ꓐꓱ ꓫꓵꓽ ꓣꓳ ꓢꓲ ꓠꓲ ꓚꓱꓹ ꓣꓳ ꓗꓸ ꓠꓯꓸ ꓕꓲ ꓡꓬ ꓟꓽ ꓙꓱ ꓟ ꓡꓯꓼ ꓫꓵ ꓜꓽ ꓠꓲ ꓡꓯꓼ ꓫꓵ ꓙꓰ ꓣꓳ ꓟꓽ ꓜꓴ ꓓꓰ ꓫꓵ ꓠꓽ ꓡꓯꓼ ꓫꓵ ꓘꓳꓼ ꓠꓬ ꓕꓲ ꓧꓪ ꓐꓯ ꓔꓶ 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 ꓜꓽ ꓠꓲ ꓕꓲ ꓡꓰ ꓜꓽ ꓠꓲ ꓕꓲ ꓡꓰ ꓙꓰ ꓣꓳ ꓟꓲ ꓠꓯ ꓗꓪ ꓜꓴ ꓒ ꓕꓲ ꓫꓬꓼ ꓓꓰ ꓙꓳ ꓠꓲꓸ ꓐꓯ ꓟꓽ ꓙꓳ ꓚꓰ ꓮ ꓘꓶꓸ ꓓꓵꓽ ꓙꓽ ꓟꓶ ꓬꓲ ꓢꓯꓼ ꓐꓯˍ ꓟ ꓠꓬ ꓣꓳ ꓢꓷꓸ ꓡꓰ ꓢꓷꓸ ꓖꓴ ꓟꓽ ꓓ꓿ ꓗꓳ ꓡꓱ ꓠꓬꓲ ꓣꓳ ꓕꓲ ꓣꓳ ꓡꓰ ꓕꓲ ꓣꓳ ꓔꓯ ꓮ ꓡꓲ ꓫꓵ ꓐꓯˍ ꓠꓴ ꓪꓽ ꓔꓯ ꓠꓬ ꓜꓴꓻ ꓒ ꓓꓽ ꓟ ꓡꓰ ꓐꓰ ꓓꓵ ꓡꓯꓼ ꓠꓬꓲ ꓣꓳ ꓐꓬꓱꓽ ꓓꓯ ꓚ ꓥꓳ꓿ ꓮ ꓠꓯ ꓮ ꓟꓬ ꓟꓽ ꓞꓲ ꓠꓲꓹ ꓗꓪ ꓫꓵ ꓓꓴ ꓙꓳ꓿ ꓣꓳ ꓕꓱ ꓗꓪ ꓐꓬꓱꓽ ꓑꓬꓱꓼ ꓡ ꓟ ꓫꓵ ꓑꓳ ꓓꓴ ꓪꓴ-ꓢ ꓡꓰ ꓔꓯ ꓢꓯꓼ ꓧꓳꓽ ꓖꓶ ꓕꓱ ꓗꓪ ꓐꓬꓱꓽ ꓑꓬꓱꓼ ꓡ ꓫꓵ ꓥꓳ ꓡꓯ꓿ ꓥ ꓟꓽ ꓠꓴ ꓮꓸ ꓫꓵ ꓧꓪ ꓡ ꓕꓱ ꓗꓪ ꓪꓴ-ꓢ ꓠꓯꓸꓼ ꓗꓪ ꓥꓳ ꓡꓳꓸ ꓓꓴ ꓙꓳ ꓟ ꓑꓳ ꓓꓴ ꓕꓱ ꓕꓲ ꓑꓶꓸ ꓡꓰ ꓥꓳ ꓡꓯ꓿ ꓖꓳ ꓡꓱ ꓠꓬꓲ ꓪꓴ-ꓢ ꓔꓯ ꓠꓲꓹ ꓟ ꓪꓴꓽ ꓟ ꓕꓱ ꓟ ꓑꓶꓸ ꓓꓴ ꓥꓳ ꓥ꓿ ꓖꓳ ꓡꓱ ꓠꓬꓲ ꓪꓴ-ꓢ ꓗꓪ ꓐꓰ ꓣꓳ ꓔꓯ ꓮ ꓟꓬ ꓟꓽ ꓞꓲ ꓪꓽ ꓠꓬꓲ ꓟ ꓙꓱ ꓒ ꓓꓽ ꓟ ꓡꓰ ꓓꓵ ꓡꓯꓼ ꓐꓬꓱꓼ ꓡ ꓢꓲ ꓠꓲ ꓐꓬꓱꓼ ꓓꓯ ꓙꓰˍ ꓥꓳ꓿ ꓬꓲ ꓪꓽ ꓠꓬ ꓔꓷꓹˍ ꓟꓲ ꓟꓽ ꓪꓴꓽ ꓧꓶ ꓡꓰ ꓫꓱꓽˍ ꓟꓲ ꓙ ꓖꓴ ꓫꓱꓽˍ ꓟꓲ ꓟꓽ ꓢꓯꓼ ꓐꓽ ꓡꓰ꓿ ꓮ ꓠꓱ ꓬꓲ-ꓢꓷ-ꓡꓰ ꓐꓯ ꓓꓵꓽ ꓙ ꓛꓲ ꓬꓲ ꓪꓽ ꓡꓰ ꓐꓯ ꓢꓲ ꓫꓬ ꓔꓳ ꓖꓳ ꓐꓯ ꓠꓲ ꓬꓲ ꓪꓽ ꓛꓲ ꓠꓲ ꓥ ꓟꓲ ꓮ ꓡꓲ ꓐꓯ ꓟꓽ ꓐꓲ ꓡꓰ꓿ ꓬꓲ ꓪꓽ ꓠꓲ ꓐꓲ ꓡꓰ ꓐꓴ ꓞꓲ ꓥ ꓟꓲ ꓟꓽ ꓐꓲ ꓡꓰ꓿ ꓮ ꓠꓯ ꓪꓴ-ꓢ ꓢꓯꓼ ꓪ ꓒ ꓐꓲ ꓬꓲ ꓪꓽ ꓠꓯꓸꓼ ꓗꓪ ꓙꓳ ꓔꓯ ꓛꓲ ꓠꓲ ꓡꓰ ꓟꓽ ꓐꓲ ꓡꓰ ꓐꓴ ꓞꓲ ꓡꓰ ꓟꓽ ꓐꓲ ꓡꓰ ꓠꓴ ꓢꓪꓸ ꓠꓬꓲ ꓟꓽ ꓡꓲ ꓞꓲ ꓘꓳ ꓠꓯꓸꓼ ꓗꓪ ꓪꓴ-ꓢ ꓡꓰ ꓧꓳꓽ ꓚꓳꓸ ꓖꓶ ꓡ ꓟ ꓪꓴ-ꓢ ꓢꓯꓼ ꓬꓲ ꓪꓽ ꓠꓯꓸꓼ ꓗꓪ ꓒ ꓐꓲ ꓙꓳ꓿ ꓖꓳ ꓡꓱ ꓠꓬꓲ ꓬꓲ ꓪꓽ ꓠꓬ ꓕꓱ ꓡꓱ ꓐꓰ ꓘꓶꓸ ꓠꓸ ꓟꓵꓽ ꓗꓪ ꓢꓲ ꓔ ꓢꓴ ꓕꓱ ꓡꓱ ꓧꓳꓽ ꓗꓳꓸ ꓖꓬ ꓟ ꓥ ꓡꓳ꓿ ꓖꓳ ꓡꓱ ꓠꓬꓲ ꓕꓱ ꓗꓪ ꓡꓳꓸ ꓠꓬꓲ ꓕꓯ ꓬꓲ ꓧꓳꓽ ꓧꓪꓽ ꓔꓯ ꓥꓳ ꓡꓳꓸ ꓢꓴ ꓠꓽ ꓮ ꓟꓬ ꓟꓽ ꓞꓲ ꓪꓴ-ꓢ ꓖꓳ ꓐꓱ ꓔꓯ ꓧꓪꓸ ꓢꓯꓼ ꓪꓽ ꓠꓬꓲˍ ꓟ ꓢꓯꓼ ꓕꓲ ꓣꓳ ꓡꓰ ꓕꓲ ꓣꓳ ꓐꓱ ꓧꓳꓽ ꓖꓶ ꓔꓬ ꓐꓷ꓿ ꓚ ꓟꓽ ꓟꓶ ꓟꓶ ꓪꓴ-ꓢ ꓠꓬꓲ ꓣꓳ ꓠꓯꓸꓼ ꓗꓪ ꓟꓲꓽ ꓬꓰ ꓔꓬ ꓐꓷ ꓐꓯˍ ꓟ ꓔꓯ ꓡꓳꓸ ꓟꓳˍ ꓡꓳ ꓥ꓿ ꓝꓮꓲ ꓠꓬ ꓒꓳ-ꓡꓳ ꓥ ꓟꓲ ꓥꓳ ꓡꓳꓸ ꓓꓴ ꓐꓯ ꓘꓶꓽ ꓕꓲ ꓟ ꓔꓯ ꓬꓲ ꓥ ꓟꓲ ꓒꓳ-ꓡꓳ ꓥ ꓟꓲ ꓟꓳˍ꓿ ꓮ ꓡꓲ ꓟꓳˍ ꓡꓳꓸ ꓠꓬꓲ ꓡꓯ꓿ ꓒꓲ-ꓡꓲ-ꓒꓲ ꓕꓳ ꓶ ꓗꓪ ꓡꓳꓸ ꓠꓬꓲ ꓡꓯ꓿ ꓒꓲ-ꓡꓲ-ꓒꓲ ꓕꓳ ꓶ 4 ꓕꓱ 13 ꓝꓲ ꓗꓸ ꓠꓯꓸ ꓢꓲ ꓗꓪ ꓐꓯ ꓓꓴ ꓬꓲ ꓡꓯ꓿ ꓥꓪ ꓔꓯ ꓢꓯꓼ ꓧꓳꓽ ꓖꓶ ꓡ ꓢꓴ ꓗꓪ ꓐꓰ ꓮꓸ ꓫꓵˍ ꓟꓲ ꓥꓪ ꓬꓰ ꓐ ꓡ ꓡꓳ꓿ ꓕꓱ ꓟ ꓠꓬ ꓒꓳ-ꓡꓳ ꓬꓲ ꓐꓯ ꓘꓶꓽ ꓥꓳ꓿ ꓒꓲ-ꓡꓲ-ꓒꓲ ꓕꓳ ꓶ ꓕꓱ ꓟ ꓐꓳˍ ꓕꓯ ꓒꓳ-ꓡꓳ ꓠꓬ ꓐꓱ ꓓꓴꓽ ꓗꓪ ꓔꓬ꓾ ꓐꓱ ꓓꓴꓽ ꓗꓪ ꓔꓬ꓿ ꓖꓳ ꓡꓱˍ ꓟꓲ ꓐꓱ ꓓꓴꓽ ꓗꓪ ꓙꓳ ꓡꓱꓼ ꓡꓱꓸ ꓡꓱ ꓟꓽ ꓠ ꓗꓪ ꓔꓬ ꓢꓲ ꓥꓪ ꓔꓯ ꓢꓯꓼ ꓧꓳꓽ ꓖꓶ ꓡ ꓢꓴ ꓬꓲ ꓗꓪ ꓐꓰ ꓥꓪ ꓠꓬ ꓮꓸ ꓫꓵ ꓐꓯ ꓮꓸ ꓫꓵˍ ꓟꓲ ꓬꓰ ꓐ ꓡ ꓡꓳ ꓐꓯˍ꓿ ꓕꓱ ꓟ ꓮ ꓡꓲ ꓫꓵꓽ ꓔꓯ ꓐꓯ ꓔꓬ꓾ ꓧꓪꓽ ꓗꓴꓸ ꓓꓵ ꓕꓲ ꓒꓳꓹ ꓟ ꓔꓯ ꓐꓯ ꓔꓬ꓾ ꓪꓴ-ꓢ ꓠꓯꓸꓼ ꓗꓪ ꓧꓪꓸ ꓢꓯꓼ ꓪꓽ ꓠꓬꓲˍ ꓟ ꓙꓵꓻ ꓠꓲꓹ ꓢꓯꓼ ꓕꓱ ꓟ ꓔꓯ ꓐꓯ ꓔꓬ ꓫꓵꓽ ꓥꓳ꓿ ꓐꓱ ꓓꓴꓽ ꓗꓪ ꓐꓱ ꓔꓬ ꓟꓲ ꓬꓲ ꓠꓲꓹ ꓟ ꓔꓯ ꓞꓳꓹ ꓟꓽ ꓐ ꓡ꓿ ꓖꓳ ꓡꓱ ꓠꓬꓲ ꓥꓪ ꓔꓯ ꓢꓯꓼ ꓧꓳꓽ ꓖꓶ ꓡ ꓢꓴ ꓬꓲ ꓗꓪ ꓐꓰ ꓥꓪ ꓮꓸ ꓫꓵˍ ꓟꓲ ꓐ ꓡ ꓡꓳ꓿ ꓮꓸ ꓫꓵ ꓐꓴ ꓓꓴ ꓪꓴ-ꓢ ꓗꓪ ꓐꓰ ꓬꓲ ꓔꓯ ꓧꓪꓸ ꓢꓯꓼ ꓡꓴꓽ ꓖꓶˍ꓾ ꓪꓴ-ꓢ ꓗꓪ ꓐꓰ ꓬꓲ ꓔꓯ ꓢꓯꓼ ꓪꓽ ꓡꓴꓽ ꓖꓶˍ ꓟ ꓐꓴ ꓓꓴ ꓮ ꓡꓲ ꓐꓱ ꓓꓴꓽ ꓐꓱ ꓔꓬ ꓟꓲ ꓬꓲ ꓠꓲꓹ ꓟ ꓔꓶ ꓙꓱꓽ ꓥꓳ ꓡꓳꓸ ꓓꓴ ꓔꓶ ꓙꓱꓽ ꓕꓱ ꓟ ꓠꓬ ꓬꓲ ꓠꓬ ꓢꓲ ꓒꓽ ꓐꓱ ꓶ ꓞꓲ ꓞꓲ ꓐꓰ ꓕꓱ ꓡꓱ ꓥꓳ ꓡꓳꓸ ꓢꓲ ꓕꓱ ꓡꓱ ꓘꓶꓽ ꓐꓯ ꓓꓳ ꓡ ꓟ ꓥꓳ꓿ ꓖꓳ ꓟ ꓑꓳꓸ ꓓꓴ ꓒꓲ-ꓡꓲ-ꓒꓲ ꓕꓳ ꓶ 4 ꓕꓱ 4 ꓝꓲꓸ ꓗꓪ ꓡꓰ ꓐꓯˍ꓿ ꓮ ꓕꓯˍ ꓟꓲ ꓗꓹ ꓛꓲ ꓔꓬ꓾ ꓗꓹ ꓛꓲ ꓔꓬ ꓥꓪ ꓚꓽ ꓐꓯˍ ꓥꓳ꓿ ꓠꓬꓲꓸ ꓟꓲ ꓮ ꓕꓯ ꓐꓯˍ ꓟ ꓪꓴꓸ ꓙꓳ ꓓꓰ ꓥꓳ꓿ ꓦꓯ ꓑꓲꓸ ꓐꓯˍ ꓟ ꓐꓰ ꓣꓲ-ꓙꓳ-ꓢꓲ ꓟ ꓟꓽ ꓫꓱ ꓐꓷ ꓢꓴ ꓥꓳ ꓗꓪ꓿ ꓦꓯ ꓑꓲꓸ ꓐꓯˍ ꓟ ꓠꓬ ꓜꓽ ꓟꓶ ꓧꓪ ꓪ ꓠꓬꓲ ꓗꓹ ꓛꓲ꓾ ꓦꓲ ꓫꓵꓽ ꓪ ꓡꓰ ꓠꓬ ꓗꓹ ꓛꓲ꓾ ꓙꓽ ꓑ ꓟꓯꓻ ꓛꓲ ꓗꓹ ꓛꓲ ꓥ꓿ ꓕꓲ ꓫꓵꓽ ꓫꓵꓽ ꓕꓳ ꓶ ꓢꓴ ꓧꓪ ꓡꓰ ꓗꓹ ꓛꓲ ꓦꓯ ꓑꓲꓸ ꓕꓲ ꓟ꓿ ꓪꓴꓸ ꓡꓯꓼ ꓟꓯꓼ ꓕꓲ ꓟ ꓠꓬ ꓮ ꓕꓽ ꓦꓯ ꓑꓲꓸ ꓬꓰ ꓟꓽ ꓠ꓿ ꓬꓲ ꓢꓯꓼ ꓐꓽ ꓝꓲ ꓙꓳ꓿ ꓖꓳ ꓡꓱ ꓟꓲ ꓪꓴ-ꓢ ꓠꓯꓸꓼ ꓗꓪ ꓐꓰ ꓡꓻ ꓟ ꓣꓲ-ꓙꓳ-ꓢꓲ ꓗꓹ ꓛꓲ ꓢꓯꓼ ꓕꓲ ꓟ ꓠꓬ ꓠꓱꓸ ꓐꓯꓼ ꓢꓴ ꓮ ꓡꓲ ꓐꓯ ꓡꓰ ꓐꓯ꓾ ꓠꓱꓸ ꓐꓯꓼ ꓢꓴ ꓮ ꓡꓲ ꓘꓶꓻ ꓡꓶꓻ ꓘꓶꓻ ꓡꓶꓻ꓾ ꓣꓳ ꓠꓯꓸꓼ ꓗꓪ ꓙꓳ ꓟ ꓢꓯꓼ ꓪꓽ ꓕꓲ ꓟ ꓠꓬ ꓐꓬ ꓡꓰ ꓟꓽ ꓓ꓿ ꓪꓴ-ꓢ ꓗꓪ ꓐꓰ ꓣꓳ ꓔꓯ ꓢꓯꓼ ꓪꓽ ꓡꓳ ꓖꓶ ꓡ ꓟ ꓑꓶꓸ ꓓꓴ ꓕꓱ ꓡꓱ ꓒꓬꓱꓼ ꓡ ꓫꓵꓽ ꓥ ꓐꓷ꓿ ꓖꓳ ꓡꓱ ꓠꓬꓲ ꓝꓲ ꓓꓴ ꓒꓳ-ꓡꓳ ꓠꓬ ꓐꓱ ꓓꓴꓽ ꓗꓪ ꓔꓬ ꓟꓲ ꓪꓴ-ꓢ ꓗꓪ ꓐꓰ ꓢꓯꓼ ꓪꓽ ꓬꓲ ꓣꓴ ꓟꓶˍ ꓟ ꓑꓶꓸ ꓓꓴ ꓮ ꓡꓲ ꓗꓷ ꓡꓰ ꓥ ꓟꓲ ꓢꓲ ꓒꓽ ꓗꓪ ꓐꓰ ꓐ ꓡ ꓡꓳ ꓐꓯˍ ꓟ ꓕꓱ ꓡꓱ ꓫꓵꓽ ꓠꓲꓹ ꓪꓴꓽ ꓓꓴ ꓐꓯ ꓘꓶ ꓐꓯ ꓐ ꓡ ꓟ ꓕꓲ ꓟ ꓑꓶꓸ ꓓꓴ ꓥꓳ꓿ ꓖꓳ ꓟ ꓠꓴ ꓠꓲꓹ ꓟ ꓬꓲꓼ ꓤ ꓠꓬꓲ ꓤ ꓐꓴ ꓕꓲ ꓧꓪꓹ ꓧꓪ ꓬꓲ ꓔꓯ ꓮ ꓐꓶ ꓮ ꓡꓲ ꓟ ꓬꓳ ꓗꓳ ꓒꓳ ꓮ ꓡꓲ ꓬꓰ ꓟ ꓠꓴ ꓕꓲ ꓧꓪꓹ ꓕꓱ ꓡꓱ ꓗꓷ ꓡꓰ ꓟ ꓟ ꓙꓳ꓿ ꓣꓳ ꓠꓯ ꓕꓱ ꓟꓳꓻ ꓟ ꓔꓯ ꓖꓼ ꓛꓲ ꓓꓰꓽ ꓠꓯ ꓟꓳꓻ ꓔꓬ ꓟ ꓔꓯ ꓖꓼ ꓛꓲ ꓔꓬ ꓖꓼ ꓟꓽ ꓟꓳꓻ ꓟ ꓠꓬꓲ ꓣꓱꓽ ꓙ ꓐ ꓡ ꓠꓬꓲ ꓕꓲ ꓪꓽ ꓙꓳ ꓢꓲ ꓡꓯ ꓗ꓿ ꓖꓳ ꓟ ꓔꓯ ꓪ ꓜꓲ ꓣꓳ ꓠꓬ ꓠꓲꓹ ꓟ ꓪꓴꓽ ꓥꓳ ꓡꓳꓸ ꓠ ꓗꓹ ꓫꓵꓽ ꓥꓳ꓿ 2 ꓘꓳ-ꓡꓲ-ꓕꓴ ꓕꓳ ꓶ ꓗꓪ 1 ꓝꓲꓸ ꓵ ꓠꓲꓹ ꓫꓵˍ ꓥ꓿ 2 ꓘꓳ-ꓡꓲ-ꓕꓴ ꓕꓳ ꓶ 2 ꓘꓳ-ꓡꓲ-ꓕꓴ ꓕꓳ ꓶ 12 ꓕꓱ 10 ꓝꓲꓸ ꓥꓪ ꓵ ꓩꓴ ꓡ ꓠꓲ ꓥ꓿ ꓖꓳ ꓡꓱ ꓠꓬꓲ ꓥꓪ ꓠꓬ ꓙꓲ-ꓢꓴ ꓐꓱ ꓶ ꓢꓯꓼ ꓐꓽˍ ꓟ ꓗꓪ ꓫꓸ ꓔꓳ ꓫꓸ ꓒꓯꓼ ꓬꓰ ꓖꓶ ꓡ ꓟ ꓗꓪ ꓣꓱꓽ ꓟꓽ ꓡꓳꓹ ꓟ ꓗꓪ ꓗꓸ ꓧꓪ ꓟ ꓐꓰ ꓠꓲꓹ ꓟ ꓠꓲꓹ ꓫꓸ ꓟꓬ ꓫꓸ ꓟ ꓗꓪ ꓠꓲꓹ ꓒꓴ ꓓꓴ ꓚꓬꓹ ꓡꓳ꓿ ꓒꓳ-ꓡꓳ ꓬꓲ ꓜꓶꓻ ꓠꓯꓸꓼ ꓗꓪ ꓢꓴ ꓟꓽ ꓔꓳꓹ ꓜꓳꓽ ꓠꓬꓲꓸ ꓫꓵꓽ ꓫꓸ ꓘꓶꓻ ꓓꓴ ꓘꓶꓻ ꓡꓶꓽ ꓓꓴ ꓙꓽ ꓫꓸ ꓓꓴ ꓟꓬ ꓑꓬ ꓓꓴ ꓐꓯ ꓖꓴ ꓟꓽ ꓓ ꓬꓲ ꓔꓳꓹ ꓜꓳꓽˍ ꓥ ꓐꓯˍ꓿ ꓖꓳ ꓡꓱ ꓥ ꓟꓬ ꓡꓰ ꓐꓯˍ ꓓꓴ ꓗꓪ ꓮ ꓡꓲꓳ ꓐꓯ ꓠꓬ ꓥꓪ ꓮ ꓕꓯ ꓢꓯꓼ ꓐꓽˍ ꓠꓬ ꓖꓳ ꓕꓯ ꓥꓪ ꓢꓯꓼ ꓙꓳˍ ꓡꓳ꓿ ꓕꓱ ꓬꓲ ꓚꓲ ꓛꓲ ꓧꓪꓽ ꓗꓳ ꓓꓵꓽ ꓓꓴ ꓐꓯ ꓠꓬ ꓟꓽ ꓓꓳ ꓟꓽ ꓓꓳ ꓟꓽ ꓓꓳ ꓕꓲ ꓘꓪꓽ ꓕꓲ ꓓꓰ ꓟꓶꓽ ꓡ ꓓꓴ ꓥꓳ ꓐꓯˍ ꓟꓲ ꓕꓲ ꓗꓪ ꓐꓯ ꓕꓯ ꓮ ꓡꓲ ꓐꓯˍ ꓥꓪ ꓢꓯꓼ ꓐꓽˍ ꓟ ꓚꓬꓴ ꓡꓰ ꓠꓬ ꓥꓪ ꓔꓯ ꓢꓯꓼ ꓪꓽ ꓧꓳꓽ ꓖꓶ ꓡ ꓥ꓿ ꓮꓸ ꓫꓵ ꓐꓴ ꓓꓴ ꓪꓴ-ꓢ ꓠꓯꓸꓼ ꓗꓪ ꓢꓯꓼ ꓪꓽ ꓡꓳꓽ ꓖꓶ ꓡ ꓟ ꓑꓶꓸ ꓓꓴ ꓬꓲ ꓠꓲꓹ ꓘꓪ ꓫꓵ ꓓꓴ ꓗꓹ ꓛꓲ ꓓꓴ ꓙꓳˍ ꓐꓷ꓿ ꓖꓳ ꓠꓲꓹ ꓠꓵˍ ꓟ ꓬꓲꓼ ꓤ ꓠꓬꓲ ꓤ ꓐꓴ ꓪꓴ-ꓢ ꓠꓬ ꓠꓴ ꓐꓲ ꓥꓪ ꓕꓲ ꓡꓱ ꓕꓲ ꓣꓳ ꓔꓯ ꓢꓯꓼ ꓪꓽ ꓗꓷ ꓖꓶ ꓔꓬ꓿ ꓣꓳ ꓚꓬꓹ ꓟꓽ ꓟꓶ ꓟꓶ ꓪꓴ-ꓢ ꓡꓰ ꓢꓯꓼ ꓗꓷ ꓖꓶ ꓔꓬ꓿ ꓮꓸ ꓫꓵ ꓐꓴ ꓓꓴ ꓬꓲ ꓗꓪ ꓐꓰ ꓢꓯꓼ ꓪꓽ ꓗꓷ ꓖꓶ ꓡ ꓟ ꓐꓴ ꓓꓴ ꓣꓳ ꓠꓲꓹ ꓟ ꓟꓽ ꓐꓬ ꓡꓰ꓾ ꓣꓳ ꓦ ꓗꓪ ꓠꓲꓹ ꓡꓱ ꓐ ꓡ꓾ ꓦ ꓗꓪ ꓣꓱꓽ ꓙ ꓐ ꓡ꓾ ꓦ ꓗꓪ ꓠꓲꓹ ꓒꓵꓽ ꓠꓲꓹ ꓡꓱ ꓟ ꓬꓰ ꓐ ꓡ ꓟ ꓠꓬꓲ ꓪꓴ-ꓢ ꓬꓲ ꓢꓯꓼ ꓪꓽ ꓗꓪ ꓐꓰ ꓣꓳ ꓔꓯ ꓐꓯˍ ꓟ ꓑꓶꓸ ꓓꓴ ꓥꓳ ꓥ꓿ ꓕꓲ ꓧꓪꓹ ꓙꓳ ꓕꓯ ꓠꓬ ꓬꓲ-ꓢꓷ-ꓡꓰ ꓐꓴ 12 ꓪꓴꓽ ꓗꓪ ꓐꓰ ꓝꓲ ꓩꓴˍ ꓐꓯˍ ꓥ꓿ 12 ꓪꓴꓽ ꓝꓲ ꓩꓴ ꓕꓽ ꓠꓬ ꓙꓳ ꓘꓶꓹ ꓠꓽ ꓟꓵꓽ ꓮ ꓡꓲ ꓡꓰ ꓗꓹ ꓐꓷˍ ꓪꓴ-ꓢ ꓠꓽ ꓖꓶˍ ꓖꓶˍ ꓐꓯˍ ꓖꓳ ꓡꓱ ꓮ ꓫꓵꓽ ꓟꓵꓽ ꓚꓬꓹ ꓟꓽ ꓠ ꓠꓲ ꓠꓴ ꓪꓽ ꓙꓲ ꓠꓬꓲˍ ꓙꓳ ꓝꓲ ꓩꓴ ꓪ꓿ ꓝꓲ ꓩꓴ ꓕꓽ ꓠꓬꓲ ꓬꓲꓼ ꓡꓳ ꓬꓲꓼ ꓡ ꓕꓯ ꓡꓰ ꓐꓯˍ ꓮ ꓠꓯ ꓟꓵꓽ ꓓ ꓟꓵꓽ ꓠꓽ ꓟꓬ ꓟꓽ ꓞꓲ ꓙꓵꓻ ꓙꓵꓻ ꓟ ꓛꓱꓼ ꓡꓱꓼ ꓛꓱꓼ ꓡꓱꓼ ꓐꓱ ꓫꓵꓹ ꓙꓲꓽ ꓖ ꓠꓬꓲ ꓟꓽ ꓞꓲ ꓙꓵꓻ ꓟ ꓖꓳ ꓡꓱ ꓐꓯˍ꓿ ꓖꓳ ꓡꓱ ꓥ ꓟꓲ ꓐꓯ ꓖꓶ ꓡ ꓟ ꓠꓬ ꓮ ꓠꓯ ꓐꓯ ꓢꓴ ꓕꓱ ꓮꓸ ꓫꓵ ꓕꓲ ꓫꓵ ꓐꓯ ꓢꓴ ꓐꓯ ꓕꓯ ꓮ ꓠꓯ ꓪꓴꓸ ꓡꓰ ꓖꓶ ꓱ ꓠ ꓘꓶꓻ ꓪꓽ ꓪꓴꓽ ꓤ ꓞꓲ ꓤ ꓡꓯꓹ ꓤ ꓠꓬꓲ ꓖꓳ ꓗꓪ ꓔꓬ ꓐꓯ ꓕꓱ ꓕꓲ ꓔꓱꓹ ꓟ ꓠꓲ ꓙꓲ ꓠꓲ ꓙꓲ ꓞꓳ ꓤ ꓟ ꓔꓯ ꓟꓳꓻ ꓔꓯ ꓙꓳ ꓡꓰ ꓐꓳ ꓕꓲ ꓪꓴ-ꓢ ꓗꓪ ꓐꓰ ꓬꓰ ꓙ ꓡ ꓟ ꓠꓽ ꓟꓲ ꓡꓰ ꓢꓲ ꓠꓲ ꓮ ꓟꓬ ꓟꓽ ꓞꓲ ꓢꓯꓼ ꓙꓳ ꓫꓱ ꓱ ꓠ ꓘꓶꓻ ꓜꓽ ꓪꓴꓽ ꓞꓲ ꓤ ꓡꓯꓹ ꓤ ꓟ ꓙꓳ ꓗꓪ ꓔꓬ ꓐꓳ ꓕꓲ ꓮ ꓟꓶ ꓡꓶ ꓘꓶꓻ ꓡ ꓞꓳ ꓠꓲ ꓖꓶ ꓟꓵꓽ ꓗꓪ ꓧꓶ ꓕꓶꓻ ꓡ ꓞꓳ ꓙꓱ ꓑꓴ ꓢꓴ ꓡ ꓞꓳ ꓬꓯꓼ ꓟꓳ ꓡꓰ ꓡ ꓞꓳ ꓪꓽ ꓚꓲ ꓟꓵꓽ ꓗꓪ ꓔꓬ ꓡꓳ꓿ ꓘꓶꓹ ꓠꓽ ꓡ ꓞꓳ ꓠꓬꓲ ꓬꓲꓻ ꓡꓳ ꓐꓱ ꓚ ꓚ ꓔꓬ ꓐꓰ ꓬꓴ-ꓔ ꓬꓲꓼ ꓟ ꓗꓪ ꓔꓬ ꓡꓳ꓿ ꓟꓽ ꓓ ꓓ ꓣꓳ ꓚꓬ ꓑꓴ ꓤ ꓠꓱ ꓬꓲ ꓟꓽ ꓓ ꓓ ꓐꓯ ꓕꓯ ꓗꓪ ꓜꓲ ꓟ ꓠꓽ ꓕꓽ ꓖꓰ ꓗꓹ ꓡꓯ꓿ ꓕꓲ ꓠꓬꓲ ꓕꓲ ꓫꓸ ꓓꓳ ꓫꓵꓽ ꓠꓽ ꓙꓲ ꓡꓲ ꓟꓽ ꓙꓬ ꓕꓯ ꓡꓰ ꓠꓲꓹ ꓟ ꓙꓬ ꓕꓲ ꓪꓽ ꓕꓲ ꓖꓳ ꓡꓱ ꓥ ꓟꓲ ꓕꓲ ꓗꓪ ꓘꓹ-ꓡꓲ-ꓐ ꓐꓰ ꓬꓳ-ꓫꓴ ꓠꓬ ꓡꓰ ꓐꓯ꓿ ꓮ ꓡꓲ ꓥ ꓟꓲ ꓪꓴ-ꓢ ꓠꓲ ꓣꓳ ꓔꓯ ꓣꓳ ꓟꓶ ꓡꓰ ꓝꓲ ꓣꓳ ꓙꓲ ꓡꓯ ꓐꓯ ꓓꓴ ꓟ ꓠꓬꓲ ꓣꓳ ꓟ ꓠꓬ ꓜꓶ ꓜꓶ ꓐꓰ ꓠꓲꓹ ꓟ ꓪꓴ-ꓢ ꓢꓯꓼ ꓪꓽ ꓑꓶꓸ ꓓꓴ ꓬꓲ ꓪꓽ ꓕꓱ ꓡꓱ ꓘꓴ ꓣꓴ꓿ ꓖꓳ ꓡꓱ ꓞꓲ ꓪꓴꓽ ꓟ ꓕꓱ ꓡꓱ ꓱꓽ ꓠꓱ ꓡ ꓟ ꓑꓶꓸ ꓓꓴ ꓬꓲ ꓞꓲ ꓧꓪꓹ ꓟ ꓟꓽ ꓞꓲ ꓪꓴ-ꓢ ꓔꓯ ꓜꓻ ꓠꓬꓲ ꓗꓷ ꓐꓰ ꓑ ꓫꓬꓼ ꓬꓲ ꓕꓳ ꓶ 14 ꓕꓱ 22 ꓝꓲ ꓗꓪ ꓕꓱ ꓡꓱ ꓐꓯ ꓔ꓿ ꓖꓳ ꓕꓯ ꓠꓬ ꓞꓳ ꓤ ꓟ ꓱꓽ ꓠꓱ ꓔꓴ ꓡ ꓪ ꓙꓱ ꓙꓳ ꓠꓲ ꓚꓳ ꓘꓶꓽ ꓑꓶꓸ ꓓꓴ ꓱꓽ ꓠꓱ ꓔꓴ ꓡ ꓢ ꓡꓰ ꓗꓷ ꓡꓰ ꓪ ꓥ ꓝꓲ꓿ ꓐꓯ ꓢꓲ ꓪꓴ-ꓢ ꓠꓲ 40 ꓘꓳꓼ ꓚꓳ ꓙꓰ ꓚꓳ ꓡ ꓚꓳ ꓙꓰ ꓚꓳ ꓡ 20 ꓘꓳꓼ ꓠꓯꓸ ꓘꓪ ꓟ ꓡꓰ ꓬꓳ-ꓫꓴˍ ꓐꓰ ꓘꓹ-ꓡꓲ-ꓐ ꓟꓽ ꓥ ꓠꓬꓲ ꓮꓽ ꓙꓵ ꓡꓱꓸ ꓠꓬ ꓘꓷ-ꓠ ꓟꓵꓽ ꓗꓪ ꓓꓵꓽ ꓙꓰ ꓟꓽ ꓪ꓿ ꓮ ꓡꓲ ꓐꓯ ꓠꓬꓲ ꓪꓴ-ꓢ ꓔꓯ ꓔꓳ ꓟꓳ-ꓫꓲ ꓔꓯ ꓔꓳ ꓟ ꓑꓶꓸ ꓓꓴ ꓥꓳ꓿ ꓖꓳ ꓡꓱ ꓠꓬꓲ 14 ꓕꓱ 32 ꓞꓲ ꓪ ꓕꓱ ꓡꓱ ꓐꓯ ꓖꓳ ꓡꓱ ꓥ ꓟꓲ ꓟꓵꓽ ꓕ ꓠꓹ ꓟ ꓓꓳ ꓙꓰ ꓢꓴ ꓞꓳ ꓑ ꓤ ꓗꓪ ꓐꓰ ꓠꓴ ꓬꓲ ꓤ ꓬꓳ-ꓫꓴˍ ꓐꓰ ꓬꓲ-ꓩꓴ-ꓠꓷ ꓬꓲ ꓤ ꓘꓹ-ꓡꓲ-ꓐ ꓠꓬ ꓢꓯꓸ ꓔꓬ ꓢꓰꓽ ꓡꓳ꓿ ꓕꓱ 40 ꓘꓳꓼ ꓠꓯꓸꓼ ꓗꓪ ꓪꓴ-ꓢ ꓔꓯ ꓔꓳ ꓟꓳ-ꓫꓲ ꓔꓯ ꓔꓳ ꓟꓵꓽ ꓟ ꓕꓱ ꓡꓱ ꓚꓳ ꓕꓱ ꓡꓱ ꓚꓳ ꓮꓽ ꓠꓲꓹ ꓐꓯ ꓮꓸ ꓔꓳꓸ ꓝꓲ ꓖꓴ ꓟ ꓟꓳꓻ ꓐꓷ ꓕꓲ ꓧꓪꓹ ꓚꓳ ꓑꓲ ꓡ ꓞꓲ ꓠꓲꓹ ꓐꓯ ꓮꓽ ꓠꓲꓹ ꓮꓸ ꓔꓳꓸ ꓝꓲ ꓔꓶꓸ ꓟ ꓟꓳꓻ ꓪ꓿ 40 ꓘꓳꓼ ꓚꓳ ꓢꓲ ꓠꓲ ꓞꓳ ꓟꓳꓽ ꓕꓲ ꓑ ꓟ ꓠꓬ ꓙꓲ ꓡꓰ ꓫꓵ ꓢꓲ ꓠꓲ ꓘꓷ-ꓠ ꓟꓵꓽ ꓗꓪ ꓓꓵꓽ ꓙꓰ ꓢꓲ ꓠꓬ ꓙ ꓖꓴ ꓗꓪ ꓦꓵꓻ ꓢꓴˍ ꓐꓰ ꓬꓳ-ꓫꓴˍ ꓐꓰ ꓘꓹ-ꓡꓲ-ꓐ ꓡꓰ ꓓꓵꓽ ꓙꓽ ꓡꓳ ꓐꓯˍ꓿ ꓮ ꓡꓲ ꓐꓯ ꓠꓬ ꓬꓳ-ꓫꓴˍ ꓐꓰ ꓘꓹ-ꓡꓲ-ꓐ ꓠꓯꓸꓼ ꓗꓪ ꓮꓽ ꓟ ꓔꓯ ꓦ ꓡꓱ ꓐꓳˍ ꓐꓯ ꓠꓬ ꓪꓴ-ꓢ ꓔꓯ ꓦ ꓡꓱ ꓐꓳˍ꓿ ꓪꓴ-ꓢ ꓗꓪ ꓐꓰ ꓬꓲꓻ ꓙ ꓐ ꓡ ꓥꓳ꓿ ꓠꓴ ꓞꓳ ꓤ ꓠꓬ ꓪꓴꓽ ꓡꓰ ꓟꓽ ꓙꓳ꓾ ꓪꓴ-ꓢ ꓠꓲ ꓔ ꓙ ꓡ ꓟ ꓕꓱ ꓡꓱ ꓫꓵꓽ ꓠꓲꓹ ꓪꓴꓽ ꓓꓴ ꓙꓳˍ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓟ ꓮꓸ ꓫꓵ ꓑꓶꓸ ꓓꓴ ꓠꓬꓲꓸ ꓟꓲ ꓣꓳ ꓡꓰ ꓕꓲ ꓗꓹ ꓕꓲ ꓧꓪꓹ ꓣꓳ ꓠꓬ ꓮ ꓠꓯ ꓕꓱ ꓟ ꓟꓽ ꓓ ꓓꓳ ꓟꓽ ꓠꓴ ꓙꓳ꓿ ꓪꓴ-ꓢ ꓔꓯ ꓓꓰꓽ ꓠꓹ ꓟ ꓟꓲ ꓤ ꓣꓳ ꓠꓬ ꓟꓳꓻ ꓟ ꓔꓯ ꓠꓲꓹ ꓟ ꓮ ꓡꓲ ꓐꓯ ꓠꓲꓹ ꓟ ꓙꓴ ꓤ ꓠꓲ ꓛꓶꓽ ꓕꓲ ꓕꓲ ꓧꓪꓹ ꓙꓳ ꓔꓯ ꓕꓲ ꓡꓰ ꓐꓯ ꓙꓳ꓿ ꓮ ꓐꓶ ꓣꓳ ꓘꓹ ꓗꓪ ꓶ ꓞꓳ ꓡꓯꓸ ꓪꓽ ꓡꓯꓸ ꓓꓴ ꓢ ꓘꓪ ꓔꓬ ꓟꓽ ꓙꓳ꓿ ꓛꓬꓻ ꓐꓴ ꓟ ꓚꓱꓸ ꓢꓲ ꓠꓲ ꓕꓲ ꓠꓬꓲ ꓕꓲ ꓠꓬꓲ ꓟꓴꓽ ꓖꓪꓽ ꓖꓪ ꓢ ꓘꓪ ꓬꓲꓼ ꓔ ꓬꓲꓼ ꓔ ꓟꓽ ꓠ ꓕꓱ ꓟ ꓪꓽ ꓘꓴ ꓤ ꓢꓲ ꓜꓳꓽ ꓓꓴ ꓥ ꓕꓲ ꓡꓰ ꓐꓯ ꓙꓳ꓿ ꓮ ꓕꓽ ꓗꓪ ꓟꓲꓽ ꓙ ꓒ ꓕꓲ ꓟ ꓡꓰ ꓐꓯ ꓔꓯ ꓥ ꓕꓲ ꓫꓵꓽ ꓪꓽ ꓘꓴ ꓠꓲ ꓘꓳꓽ ꓫꓵꓽ ꓟꓽ ꓢꓷꓸ ꓐꓯ ꓙꓳ꓿ ꓪꓴ-ꓢ ꓠꓬ ꓡꓲ ꓬꓲꓻ ꓙ ꓡ ꓟ ꓔꓯ ꓬꓲ ꓚꓬꓹ ꓟꓽ ꓟꓶ꓿ ꓖꓳ ꓡꓱ ꓠꓬꓲ ꓠꓴ ꓟ ꓬꓲꓼ ꓤ ꓠꓬꓲ ꓤ ꓪꓴ-ꓢ ꓢꓯꓼ ꓪꓽ ꓔꓯ ꓣꓱꓽ ꓬꓯꓼ ꓠꓹ ꓟ ꓠꓬꓲ ꓣꓳ ꓠꓬ ꓠꓲꓹ ꓟ ꓗ ꓘꓶꓽ ꓒꓴ ꓠ ꓗꓹ꓿ ꓠꓲꓹ ꓟ ꓗ ꓘꓶꓽ ꓒꓴ ꓢꓲ ꓪꓴ-ꓢ ꓟꓲꓽ ꓣꓳ ꓠꓯꓸꓼ ꓗꓪ ꓟꓲꓽ ꓬꓰ ꓡ꓿ ꓣꓳ ꓠꓯꓸꓼ ꓗꓪ ꓟꓲꓽ ꓬꓰ ꓡ ꓠꓬ ꓣꓳ ꓠꓲꓹ ꓪꓴꓽ ꓓꓴ ꓙꓳ꓾ ꓗꓹ ꓛꓲ ꓓꓴ ꓙꓳ꓾ ꓠꓲꓹ ꓘꓪ ꓫꓵ ꓓꓴ ꓙꓳ ꓟ ꓥꓳ꓿ ꓕꓱ ꓟ ꓠꓬ ꓑ ꓫꓬꓼ ꓬꓲ ꓕꓳ ꓶ 13 ꓕꓱ ꓗꓪ ꓐꓰ 14 ꓕꓱ ꓗꓪ ꓙꓳ ꓟ ꓟꓸ ꓟꓲ ꓥꓳ ꓥ꓿ ꓕꓲ ꓠꓬꓲ ꓙꓳˍ ꓠꓬ ꓓ-ꓪꓵ ꓬꓰ ꓬꓲꓼ ꓐꓴ ꓠꓬ ꓟꓯꓼ ꓘꓶꓽ ꓗꓪ ꓔꓬ ꓐꓷ꓾ ꓕ ꓐꓽ ꓗꓪ ꓔꓬ ꓐꓷ꓿ ꓮ ꓕꓯ ꓠꓬ ꓖꓳ ꓐꓽ ꓗꓪ ꓠꓬ ꓩꓲ-ꓡꓲ-ꓫꓲ ꓡ ꓞꓳ ꓔꓬ ꓐꓷ꓿ ꓮ ꓕꓯ ꓡꓳ ꓘꓳꓽ ꓕꓲ ꓟ ꓙꓳˍ ꓐꓷ꓿ ꓖꓳ ꓕꓯ ꓠꓬ ꓮ ꓠꓴ ꓬꓲꓼ ꓐꓴ ꓮ ꓡꓲ ꓥ ꓟꓽ ꓢꓷ ꓮ ꓔꓯ ꓙꓰ ꓔꓱꓹ ꓠꓬ ꓐꓯ ꓢꓲ ꓠꓲ ꓓ-ꓪꓵ ꓔꓯ ꓝꓲ ꓩ ꓥ ꓐꓯˍ꓿ ꓓ-ꓪꓵ ꓔꓯ ꓝꓲ ꓓꓴ ꓙꓳ ꓑꓲ ꓕꓽ ꓖꓳ ꓐꓽ ꓙꓳ ꓬꓲ ꓛꓳꓽ ꓐꓰ ꓐꓶꓽ ꓡ ꓐꓶꓽ ꓡ ꓖꓳ ꓐꓽ ꓙꓳ ꓪꓸ ꓤ ꓪꓸ ꓕꓱ ꓠꓬꓹ ꓙꓳ꓿ ꓮꓽ ꓟ ꓑꓶꓸ ꓥ ꓡꓯ ꓕꓲ ꓣꓳ ꓕꓲ ꓣꓳ ꓜꓻ ꓡꓯꓽ ꓘꓳ ꓡꓯ ꓓꓶꓽ ꓡꓯꓽ ꓘꓳ ꓡꓯ꓿ ꓥꓪ ꓠꓴꓽ ꓞꓳꓹ ꓐꓯ ꓠꓴ ꓪꓽ ꓚꓳ ꓑꓸ ꓬꓰ ꓛꓲ꓾ ꓥꓪ ꓠꓴꓽ ꓧꓪꓸ ꓐꓯ ꓠꓴ ꓪꓽ ꓠꓲ ꓥꓪ ꓠꓴꓽ ꓚꓳ ꓑꓸ ꓬꓰ ꓛꓲ ꓥ ꓡꓯ꓿ ꓘꓴꓻ ꓔꓬ ꓓꓴ ꓟ ꓮ ꓠꓬꓲ ꓠꓬꓲ ꓐꓯˍ 40 ꓦꓬꓼ 40 ꓠꓬꓲ ꓥꓳ꓿ ꓖꓳ ꓡꓱ ꓠꓬꓲ 40 ꓠꓬꓲ ꓐꓯˍ ꓟꓲ ꓜꓻ ꓠꓬꓲˍ ꓟ ꓦꓬꓼ ꓠꓬꓲ ꓔꓯ ꓟꓳꓻˍ ꓟꓲ ꓖꓴˍ ꓟ ꓟꓸ ꓟꓲ ꓥꓳ꓿ ꓖꓳ ꓡꓱ ꓠꓬꓲ ꓓ-ꓪꓵ ꓠꓬꓲ ꓖꓳ ꓗꓪ ꓟꓳꓻ ꓕꓯ ꓑ ꓙꓽ ꓕꓯ ꓟ ꓡꓰ ꓢꓲ ꓫꓵꓽ ꓬꓲ ꓠꓬ ꓪꓴ-ꓢ ꓠꓯꓸꓼ ꓗꓪ ꓔꓬ ꓠꓲꓹ ꓪꓴꓽ ꓓꓴ ꓙꓳ ꓡꓳ ꓕꓲ ꓓ-ꓪꓵ ꓕꓱ ꓟ ꓬꓲ ꓮꓸ ꓫꓵ ꓗꓴˍ ꓞꓲ ꓡꓲ ꓣꓳˍ ꓢꓲ ꓡꓯ ꓥ ꓟꓬ ꓖ ꓐꓯˍ ꓥꓳ ꓡꓯ ꓥ ꓬꓲ ꓞꓲ ꓡꓲ ꓣꓳˍ ꓢꓲ ꓡꓯ꓿ ꓖꓳ ꓡꓱ ꓥ ꓟꓲ ꓖꓳ ꓗꓪ ꓪꓽ ꓤ ꓪꓽ ꓘꓴ ꓔꓬ ꓟ ꓔꓯ ꓥꓪ ꓓꓶꓽ ꓡꓯꓽ ꓘꓳ ꓐꓶ ꓥ ꓐꓱ ꓫꓵꓽ ꓟꓯꓼ ꓶꓻ ꓖꓪꓽ ꓝꓲ ꓟꓽ ꓓ꓿ ꓫꓸ ꓡꓰ ꓟꓽ ꓓ꓿ ꓡꓳ ꓑꓶꓹ ꓥꓪꓽ ꓢꓶꓽ ꓛꓲ ꓤ ꓖꓴ ꓢꓲ ꓠꓲ ꓡꓳ ꓶꓹ ꓕꓲ ꓟ ꓔꓯ ꓤ ꓫꓱꓹ ꓬꓰ ꓕꓱ ꓡꓱ ꓐꓯˍ꓿ ꓠꓴ ꓢꓪꓸ ꓠꓬꓲ ꓟꓽ ꓖꓳ ꓐꓽ ꓔꓬ ꓢꓴ ꓕꓱ ꓕꓲ ꓟ ꓟꓯꓼ ꓟꓳꓽ ꓥ ꓡꓯ꓿ ꓩꓲ-ꓡꓲ-ꓛꓲ ꓡ ꓞꓳ ꓕꓱ ꓟ ꓠꓬ ꓟꓯꓼ ꓟꓳꓽ ꓜꓻ ꓟꓶ ꓔ ꓢꓴ ꓬꓲ ꓮ ꓕꓽ ꓡꓰ ꓕꓲ ꓗꓪ ꓠꓴ ꓗꓸ ꓡꓯꓽ ꓟꓴ ꓗꓸ ꓡꓯꓽ ꓕꓱ ꓡꓱ ꓫꓵꓻ ꓬꓲ ꓒꓲꓽ ꓡꓲ ꓕꓱ ꓔꓳꓸ ꓫꓵꓽ ꓓꓱꓼ ꓢꓲ ꓠꓲ ꓥꓶꓽ ꓕꓱ ꓡꓱ ꓚꓳ ꓔꓬ ꓕꓯ ꓮꓽ ꓟ ꓟꓽ ꓙꓳˍ ꓖꓶ꓿ ꓓ-ꓪꓵ ꓠꓬ ꓪꓴ-ꓢ ꓔꓯ ꓠꓲꓹ ꓟ ꓪꓴꓽ ꓥ꓾ ꓪꓴ-ꓢ ꓗꓪ ꓐꓰ ꓢꓯꓼ ꓪꓽ ꓧꓳꓽ ꓖꓶ ꓡ ꓟ ꓔꓯ ꓬꓲ ꓠꓲꓹ ꓟ ꓪꓴꓽ ꓥ꓿ 1 ꓢ-ꓟꓴ-ꓬꓲ ꓕꓳ ꓗꓪ ꓕꓱ ꓡꓱ ꓐꓯˍ꓿ 1 ꓢ-ꓟꓴ-ꓬꓲ ꓕꓳ ꓶ 17 ꓕꓱ 45 ꓝꓲ꓿ ꓖꓳ ꓕꓯ ꓓ-ꓪꓵ ꓡꓰ ꓩꓲ-ꓡꓲ-ꓫꓲ ꓒꓽ ꓔꓯ ꓠꓴ ꓠꓬ ꓥꓪ ꓔꓯ ꓮꓸ ꓕꓽ ꓪꓴꓸ ꓒꓲꓹˍ ꓐꓰ ꓐꓽ ꓥꓶꓹ ꓓꓽ ꓟ ꓐꓰ ꓐꓽ ꓥꓶꓹ ꓜꓽ ꓔꓯꓹ ꓡ ꓢꓲ ꓡ ꓡꓳ꓿ ꓖꓳ ꓡꓱ ꓥ ꓟꓲ ꓥꓪ ꓠꓽ ꓟꓯꓼ ꓜꓳ ꓐꓴ ꓬꓲ-ꓧꓳꓽ-ꓧꓪꓽ ꓠꓴ ꓡꓰ ꓟꓳꓻ ꓟꓽ ꓟꓵˍ ꓟ ꓬꓲ-ꓢꓷ-ꓡꓰ ꓟꓯꓼ ꓜꓳ ꓐꓴ ꓪꓴ-ꓢ ꓟꓲ ꓗꓪ ꓐꓰ ꓠꓴ ꓔꓯ ꓡ ꓥꓳ꓿ ꓠꓬꓲꓸ ꓠꓬꓲ ꓬꓲ-ꓧꓳꓽ-ꓧꓪꓽ ꓡꓰ ꓠꓴ ꓔꓯ ꓠꓽ ꓥꓪ ꓡꓯꓼ ꓒꓯꓹ ꓗꓪ ꓡꓯꓼ ꓙꓱ ꓖꓶ ꓡꓺꓳ꓿ ꓥꓪ ꓡꓰ ꓠꓴ ꓔꓯ ꓓꓶꓽ ꓓꓳꓽ ꓡꓰ ꓝꓲ ꓢꓲ ꓠꓴ ꓪꓴꓸ ꓓꓵ ꓔꓯ ꓓꓶꓽ ꓗꓷ ꓥꓳ꓿ ꓮ ꓠꓯ ꓓ-ꓪꓵ ꓕꓱ ꓕꓲ ꓣꓳ ꓟ ꓮꓸ ꓫꓵ ꓕꓲ ꓮꓸ ꓫꓵ ꓕꓲ ꓫꓵ ꓜꓽ ꓟꓽ ꓞꓽ ꓢꓲ ꓐꓯ ꓓ ꓥꓳ ꓟ ꓥ꓿ ꓮꓸ ꓫꓵ ꓕꓲ ꓫꓵ ꓗꓷ ꓡꓰ ꓢꓲ ꓕꓱ ꓡꓱ ꓜꓽ ꓮ ꓡꓲ ꓐꓯ ꓖꓪ ꓟꓯꓼ ꓟꓳꓽ ꓟ ꓔꓯ ꓬꓲ ꓕꓱ ꓡꓱ ꓓꓶꓽ ꓑꓶꓸ ꓠꓲ ꓐꓰ ꓣꓳ ꓓꓵꓽ ꓙꓽ ꓓꓴ ꓙꓳ ꓥ꓿ ꓖꓳ ꓡꓱ ꓥ ꓟꓲ ꓓ-ꓪꓵ ꓬꓲ ꓠꓯꓸꓼ ꓗꓪ ꓪꓴ-ꓢ ꓔꓬ ꓟ ꓬꓰ ꓢꓷꓸ꓿ ꓬꓲ ꓙꓱꓽ ꓤ ꓟ ꓤ ꓦꓵꓽ ꓟ ꓦꓬꓼ ꓠꓬꓲ ꓗꓪ ꓡꓽ ꓢꓯꓹ ꓪꓳ ꓒ ꓬꓲ ꓫꓵꓹ ꓙꓵꓽ ꓔꓯ ꓟꓬꓽ ꓟꓬꓽ ꓧꓪ ꓪꓴ-ꓢ ꓡꓰ ꓚꓱꓹ ꓙ ꓢꓲ ꓓꓶꓽ ꓧꓪ ꓡꓰ ꓔꓯ ꓕꓱ ꓟ ꓪꓴ-ꓢ ꓠꓲ ꓬꓰ ꓐꓷ ꓐꓯ ꓟ ꓢꓷꓸ ꓕꓯ ꓣꓳ ꓖ ꓡ ꓡꓳ ꓐꓰ ꓠꓲ ꓟꓯꓼ ꓶꓻ ꓒ ꓐꓲ ꓔꓴ ꓫꓸ ꓡ ꓫꓸ ꓡ ꓡ ꓐꓰ ꓬꓲ ꓟꓽ ꓙꓳ꓿ ꓮꓸ ꓫꓵ ꓐꓴ ꓓꓴ ꓬꓲ ꓔꓯ ꓕꓲ ꓢꓲ ꓗꓳꓸ ꓙꓰ ꓟ ꓪꓽ ꓠꓬꓲ ꓟ ꓪꓴ-ꓢ ꓔꓯ ꓟꓳꓻ ꓖꓳ ꓟ ꓑꓶꓸ ꓓꓴ ꓬꓲ ꓠꓬ ꓪꓴꓽ ꓪꓽ ꓠꓬꓲ ꓕꓲ ꓖꓲ ꓑꓳ ꓠꓲꓹ ꓟꓲ ꓥꓪ ꓠꓬ ꓗꓹ ꓗꓪ ꓕꓲ ꓗꓪ ꓡꓰ ꓛꓲ ꓙꓳ ꓡꓰ ꓙꓳ ꓐꓯ ꓡ ꓥ꓿ ꓙꓲ ꓡꓶꓸ ꓙꓲ ꓡꓳ ꓕꓽ ꓮꓽ ꓟ ꓟꓽ ꓙꓳ꓿ ꓖꓳ ꓡꓱ ꓥ ꓟꓲ ꓓ-ꓪꓵ ꓠꓬ ꓪꓴ-ꓢ ꓢꓯꓼ ꓪꓽ ꓔꓯ ꓠꓲꓹ ꓟ ꓪ ꓥ꓿ ꓓ-ꓪꓵ ꓠꓬ ꓪꓴ-ꓢ ꓔꓯ ꓠꓲꓹ ꓟ ꓥꓪ ꓥ꓿ ꓓ-ꓪꓵ ꓠꓬ ꓪꓴ-ꓢ ꓗꓪ ꓐꓰ ꓢꓯꓼ ꓪꓽ ꓬꓲ ꓫꓵꓽ ꓧꓳꓽ ꓖꓶ ꓡ ꓟ ꓔꓯ ꓘꓴꓻ ꓣꓴˍ ꓥ꓿ ꓖꓳ ꓟ ꓑꓶꓸ ꓓꓴ ꓬꓲ ꓠꓬ ꓒ ꓕꓲ ꓒ ꓕꓲ ꓡ ꓡꓯꓽ ꓫꓵ ꓕꓱ ꓡꓱ ꓡꓯꓽ ꓫꓵ ꓡ ꓕꓽ ꓡꓯꓽ ꓫꓵ ꓮ ꓠꓯꓹ ꓠꓴ ꓣꓳ ꓟꓳꓻ ꓐꓹ ꓢꓰ ꓓꓶꓽ ꓧꓳ ꓢꓴ ꓠꓽ ꓮ ꓠꓲꓹ ꓟꓬ ꓕꓱ ꓟ ꓕꓽ ꓞꓳ ꓡ ꓓ ꓐꓯ ꓢ ꓟꓽ ꓓꓶꓽ ꓢꓴ ꓟꓽ ꓙꓳ꓿ ꓧꓪꓸ ꓝꓲ ꓠꓲꓹ ꓟ ꓕꓱ ꓓꓶꓽ ꓢꓴ ꓙꓳˍ ꓟ ꓥ꓿ ꓬꓲꓼ ꓡꓰ ꓟꓽ ꓙꓬ ꓕꓱ ꓡꓰ ꓮ ꓠꓹ ꓠꓲꓹ ꓟ ꓕꓱ ꓟ ꓙꓲ ꓓꓽ ꓠꓹ ꓟ ꓕꓲ ꓐꓱ ꓠꓽ ꓕꓲ ꓡꓰ ꓞꓳ ꓡꓯꓸ ꓪꓽ ꓡꓯꓸ ꓚꓴˍ ꓪ ꓕꓽ ꓖꓶ ꓠꓲ ꓬꓲ ꓢꓯꓼ ꓙꓳ ꓙꓳ ꓕꓲ ꓐꓱ ꓠꓬ ꓥꓪ ꓠꓽ ꓟꓲ ꓫꓵ ꓡꓰ ꓥꓪ ꓣꓳ ꓓꓶꓽ ꓓꓳ ꓦꓴ ꓙꓲ ꓗꓹ ꓗꓳ ꓜꓴꓻ ꓓꓵ ꓠꓲ ꓟꓽ ꓑꓶꓸ ꓙꓳ ꓣꓳ ꓫꓵ ꓡꓰ ꓕꓲ ꓗꓹ ꓠꓬ ꓕꓱ ꓡꓱ ꓫꓵ ꓙꓳˍ꓿ ꓮ ꓟꓶ ꓕꓱ ꓗꓪ ꓖꓳ-ꓡꓲ-ꓬ-ꓕꓲ ꓕꓲ ꓣꓳ ꓠꓬꓲ ꓪꓽ ꓠꓬꓲ ꓠꓬꓲ ꓐꓲ ꓡ ꓟꓲ ꓓ-ꓪꓵ ꓠꓬ ꓪꓴ-ꓢ ꓢꓯꓼ ꓪꓽ ꓔꓯ ꓦ ꓡꓱ ꓐꓳ ꓢꓲ ꓓꓶꓽ ꓗꓷ ꓕꓯ ꓚꓵ ꓚꓵ ꓖꓳ-ꓡꓲ-ꓬ-ꓕꓲ ꓓꓶꓽ ꓧꓪ ꓡꓰꓳ꓿ ꓖꓳ ꓡꓱ ꓠꓬꓲ ꓖꓳ-ꓡꓲ-ꓬ-ꓕꓲ ꓓꓶꓽ ꓧꓪ ꓡꓰˍ ꓟ ꓢꓯꓼ ꓮꓽ ꓟ ꓖꓶˍ ꓮ ꓡꓲ ꓗꓪ ꓐꓰ ꓟꓶˍ ꓪꓽ ꓠꓬꓲˍ ꓟ ꓪꓴ-ꓢ ꓗꓪ ꓐꓰ ꓢꓯꓼ ꓪꓽ ꓬꓲ ꓫꓵꓼ ꓕꓱ ꓟ ꓟꓶˍ ꓟ ꓑꓶꓸ ꓓꓴ ꓥꓳ꓿ ꓠꓬꓲꓸ ꓟꓲ ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓟꓲ ꓣꓳ ꓔꓯ ꓥ ꓟꓲ ꓖꓳ-ꓡꓲ-ꓬ ꓡꓰ ꓐꓰ ꓗꓹ ꓟ ꓠꓲꓽ ꓪ ꓔꓲ ꓢ-ꓓꓯ ꓥꓶˍ ꓟ ꓦ ꓮ ꓟꓬ ꓟꓽ ꓞꓳ ꓟꓵꓽ ꓪꓴꓽ ꓗꓪ ꓥꓶˍ ꓟ ꓦ ꓣꓳ ꓕꓱ ꓡꓱ ꓫꓵꓽ ꓔꓯ ꓣꓳ ꓔꓯ ꓮ ꓕꓯ ꓕꓯ ꓓꓶꓽ ꓡ ꓔꓬ ꓖꓳ ꓡꓱ ꓥ ꓟꓲ ꓣꓳ ꓕꓱ ꓡꓱ ꓔꓶꓹ ꓤ ꓣꓳ ꓡꓲ ꓓꓴ ꓥ꓿ ꓪꓴ-ꓢ ꓔꓯ ꓢꓯꓼ ꓪꓽ ꓓꓰꓽ ꓓꓴ ꓥ꓿ ꓪꓴ-ꓢ ꓔꓯ ꓠꓲꓹ ꓟ ꓪꓴꓽ ꓓꓴ ꓥ꓿ ꓪꓴ-ꓢ ꓔꓯ ꓪꓽ ꓘꓴ ꓓꓴ ꓥ꓿ ꓙꓵꓻ ꓠꓲꓹ ꓣꓳ ꓠꓯꓸꓼ ꓗꓪ ꓪꓴꓽ ꓡ ꓝꓲ ꓙꓳ ꓙꓳˍ ꓟ ꓥꓳ꓿ ꓖꓳ ꓡꓱ ꓠꓬꓲ ꓓ-ꓪꓵ ꓠꓬ ꓪꓴ-ꓢ ꓔꓯ ꓦ ꓡꓱ ꓐꓳ ꓢꓲ ꓪꓴ-ꓢ ꓗꓪ ꓐꓰ ꓢꓯꓼ ꓪꓽ ꓐꓯ ꓟꓶ ꓢꓲ ꓖꓳ-ꓡꓲ-ꓬ ꓔꓯ ꓓꓶꓽ ꓧꓪ ꓡꓰˍ ꓟ ꓥꓳ꓿ ꓮ ꓟꓶ ꓣꓳ ꓕꓲ ꓝꓲꓸ ꓵˍ ꓥꓳ ꓥ꓿ ꓬꓲ-ꓢ-ꓬ ꓕꓳ ꓶ 40 ꓕꓱ 31 ꓝꓲ ꓝꓮꓲ ꓕꓲ ꓧꓪ ꓗꓸ ꓠꓯꓸ ꓢꓲ ꓗꓪ ꓖꓳ ꓡꓱ ꓥ ꓟꓲ ꓬꓲ ꓧꓳꓽ ꓧꓪꓽ ꓔꓯ ꓥꓳ ꓡꓳꓸ ꓢꓴ ꓠꓽ ꓢꓯꓼ ꓪꓽ ꓬꓲ ꓫꓵꓽ ꓟꓶˍ ꓥꓳ꓿ ꓬꓲ ꓪꓽ ꓠꓬ ꓙꓱ ꓓꓽ ꓟ ꓡꓰ ꓐꓰ ꓓꓴ ꓡꓯꓼ ꓠꓱꓽ ꓡ ꓢꓲ ꓐꓬꓱ ꓓꓯ ꓙꓰˍ ꓥꓳ꓿ ꓬꓲ ꓪꓽ ꓠꓬ ꓔꓷꓹˍ ꓟꓲ ꓟꓽ ꓪꓴꓽ ꓧꓶ ꓡꓰ꓿ ꓬꓲ ꓪꓽ ꓠꓬ ꓫꓱꓽˍ ꓟꓲ ꓟꓽ ꓢꓯꓼ ꓐꓽ ꓡꓰ꓿ ꓗꓴꓷ ꓠꓲꓹ ꓠꓵˍ ꓟ ꓬꓲꓼ ꓤ ꓠꓬꓲ ꓤ ꓐꓴ ꓘꓳ ꓫꓵꓻ ꓗꓪ ꓣꓳ ꓧꓪꓸ ꓡꓰ ꓚꓱꓹ ꓠꓬ ꓠꓱꓸ ꓐꓯꓼ ꓓꓵ ꓙꓰ ꓟꓽ ꓙꓳ꓿ ꓙꓵꓽ ꓪ ꓐꓯ ꓟꓽ ꓥ꓿ ꓒꓴ ꓫꓵ ꓐꓯ ꓟꓽ ꓥ꓿ ꓣꓳ ꓧꓪꓸ ꓡꓰ ꓚꓱꓹ ꓠꓬ ꓪꓴ-ꓢ ꓗꓪ ꓐꓰ ꓥ꓿ ꓣꓳ ꓔꓯ ꓧꓪꓸ ꓡꓰ ꓠꓹ ꓟ ꓬꓲ ꓚꓱꓹ ꓫꓬꓹ ꓖꓶ ꓢꓴ꓾ ꓣꓳ ꓔꓯ ꓢꓯꓼ ꓪꓽ ꓬꓲ ꓫꓵꓼ ꓧꓳꓽ ꓖꓶ ꓢꓴ ꓠꓬ ꓪꓴ-ꓢ ꓥ꓿ ꓖꓳ ꓟ ꓐꓳ ꓓꓴ ꓬꓲ ꓠꓬ ꓪꓴ-ꓢ ꓔꓯ ꓦ ꓡꓱ ꓐꓳ ꓢꓲ ꓡꓯꓼ ꓫꓵ ꓘꓳ ꓫꓵ ꓗꓪ ꓕꓲ ꓠꓬꓲ ꓡꓰ ꓕꓲ ꓠꓬꓲ ꓒꓬꓱꓼ ꓡ ꓟ ꓫꓵꓽ ꓪ ꓡꓰ ꓙꓳˍ ꓟꓲ ꓪꓴ-ꓢ ꓔꓯ ꓐꓯ ꓖꓶ꓾ ꓪꓴ-ꓢ ꓔꓯ ꓟꓸ ꓖꓶ ꓢꓲ ꓘꓳ ꓫꓵꓽ ꓗꓪ ꓣꓳ ꓠꓬ ꓠꓲꓹ ꓪꓴꓽ ꓪꓴꓽˍ ꓐꓰ ꓪꓴ-ꓢ ꓐꓰ ꓳ' ꓟꓶ ꓖ ꓖ ꓐꓰ ꓟꓲꓽ ꓕꓲ ꓞꓲ ꓗꓪ ꓣꓳ ꓠꓬ ꓘꓳ ꓫꓵꓽ ꓗꓪ ꓗꓳꓸ ꓙꓰ ꓠꓹ ꓟ ꓮ ꓡꓲ ꓕꓱ ꓥ ꓟꓲ ꓪꓴ-ꓢ ꓬꓲ ꓙ ꓟꓳ ꓘꓶꓽ ꓕꓲ ꓟ ꓔꓯ ꓣꓳ ꓠꓬ ꓔ ꓢꓲ ꓠꓬꓲ ꓣꓳ ꓠꓬ ꓪꓴ-ꓢ ꓗꓪ ꓐꓰ ꓖꓶ ꓡ ꓥꓳ꓾ ꓪꓴ-ꓢ ꓗꓪ ꓐꓰ ꓒꓬꓱꓼ ꓡ ꓝꓲˍ ꓥꓳ ꓐꓯ ꓟ ꓕꓱ ꓡꓱ ꓫꓵꓽ ꓠꓲꓹ ꓪꓴꓽ ꓓꓴ ꓢꓯꓼ ꓪꓽ ꓪꓴ-ꓢ ꓠꓯꓸꓼ ꓗꓪ ꓧꓪꓽ ꓢꓲ ꓥꓳ ꓡꓳꓸ ꓓꓴ ꓙꓳ ꓢꓴ ꓥ ꓟ ꓡꓰ ꓐꓰ ꓞꓳ ꓙꓳ ꓢꓲ ꓘꓳ ꓫꓵꓽ ꓗꓪ ꓣꓳ ꓡꓯꓼ ꓫꓵ ꓧꓪꓸ ꓧꓪ ꓐꓰ ꓪꓴ-ꓢ ꓔꓯ ꓠꓲꓹ ꓟ ꓪꓴꓽ ꓢꓲ ꓗꓳꓸ ꓙꓰ ꓡꓯ ꓐꓰ ꓢꓯꓼ ꓖꓶ ꓓꓴ ꓟꓸ ꓟꓲ ꓕꓲ ꓗꓹ ꓕꓲ ꓘꓶꓽ ꓢꓪꓸ ꓟ ꓠꓬꓲ ꓕꓲ ꓗꓪ ꓛꓲ ꓥꓳ꓿ ꓪꓽ ꓘꓴˍ ꓥꓳ꓿ ꓐꓹ ꓐ ꓪꓴ-ꓢ ꓠꓴ ꓔꓯ ꓫꓸ ꓟꓳ꓿ ꓠꓬꓲꓸ ꓟꓲ ꓕꓲ ꓗꓹ ꓕꓲ ꓘꓶꓻ ꓤ ꓠꓴ ꓐꓯ ꓘꓶ ꓘꓳ ꓫꓵꓽ ꓗꓪ ꓥꓪ ꓠꓴꓽ ꓢꓳ ꓟꓶˍ ꓡꓳ꓿ ꓥꓪ ꓠꓴꓽ ꓮ ꓡꓲ ꓕꓱ ꓥ ꓟꓲ ꓠꓴ ꓗꓪ ꓐꓰ ꓢꓯꓼ ꓪꓽ ꓬꓲ ꓫꓵꓼ ꓧꓳꓽ ꓖꓶ ꓔꓬ ꓐꓷ ꓐꓯˍ ꓟ ꓔꓯ ꓥꓳ ꓡꓳꓸ ꓐ ꓡ ꓝꓲ꓿ ꓢꓲ ꓒꓽ ꓠꓯꓸꓼ ꓗꓪ ꓡꓰ ꓥꓳ ꓡꓳꓸ ꓓꓴ ꓙꓳˍ ꓐꓷ꓾ ꓢꓲ ꓒꓽ ꓠꓯꓸꓼ ꓗꓪ ꓡꓰ ꓧꓪꓸ ꓡꓰ ꓓꓽ ꓐꓷ ꓐꓯˍ ꓟ ꓔꓯ ꓠꓲꓹ ꓟ ꓪꓴꓸ ꓓꓵ ꓗꓪ ꓗꓷ ꓢꓲ ꓢꓲ ꓒꓽ ꓐꓰ ꓡꓳꓹ ꓬꓲ ꓗꓪ ꓛꓲ ꓫꓱꓽ ꓢꓲ ꓢꓲ ꓒꓽ ꓗꓪ ꓐꓰ ꓢꓯꓼ ꓪꓽ ꓧꓳꓽ ꓖꓶ ꓡ ꓟ ꓔꓯ ꓦ ꓡꓱ ꓐꓳ ꓢꓲ ꓥꓪ ꓠꓴꓽ ꓠꓬ ꓡꓯꓼ ꓫꓵ ꓟꓲꓸ ꓓꓯꓽ ꓢꓲ ꓗꓪ ꓕꓳꓼ ꓙꓰ ꓐ ꓡ ꓝꓲ꓿ ꓐꓯ ꓘꓶꓽ ꓘꓳ ꓣꓴ ꓢꓴ ꓔꓯ ꓪꓴ-ꓢ ꓗꓪ ꓐꓰ ꓢꓯꓼ ꓪꓽ ꓬꓲ ꓫꓵꓼ ꓧꓳꓽ ꓖꓶ ꓢꓲ ꓕꓲ ꓠꓬꓲ ꓐꓱ ꓶ ꓕꓲ ꓠꓬꓲ ꓢꓯꓸ ꓔꓬ ꓟ ꓠꓬ ꓪꓴ-ꓢ ꓗꓪ ꓐꓰ ꓮ ꓡꓲ ꓥꓳ ꓐꓯˍ ꓟ ꓪꓴ-ꓢ ꓔꓯ ꓠꓲꓹ ꓟ ꓪꓴꓽˍ ꓟ ꓠꓬ ꓥꓪ ꓠꓴꓽ ꓠꓯꓸꓼ ꓗꓪ ꓮ ꓕꓯꓽ ꓟꓲ ꓙꓳ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿